Good evening. ꓥ ꓪ ꓣꓳ ꓕꓱ ꓡꓱ ꓜꓲ ꓡꓯ ꓘꓳ ꓟ ꓬꓲ ꓙꓵꓻ ꓕꓲ ꓟ ꓘꓳ ꓣꓴ ꓟ ꓠꓬꓲ ꓪꓴ-ꓢ ꓔꓯ ꓟꓲ ꓫꓸ ꓟꓳ ꓕꓲ ꓗꓪ ꓜꓲ ꓡ ꓞꓲ ꓐꓴ ꓥ ꓟꓲ ꓬꓲ ꓙꓵꓻ ꓣꓴ ꓢꓲ ꓕꓱ ꓡꓱ ꓡ ꓪ ꓠꓬꓲ ꓮ ꓘꓶ ꓫꓸ ꓟꓳ꓿ ꓡ ꓠꓲꓹ ꓫꓵ ꓢꓴ ꓟꓽ ꓡ ꓪ ꓢꓴ ꓖꓶ ꓙꓳ ꓐꓷˍ ꓥꓳ꓿ ꓪꓴ-ꓢ ꓬꓲ ꓪꓽ ꓔꓯ ꓶꓼ ꓤ ꓫꓱꓹ ꓤ ꓠꓲꓹ ꓟ ꓔꓲ ꓕꓸ ꓖꓶ ꓙ ꓐꓯ ꓓꓴ ꓟ ꓠꓲꓹ ꓟꓲ ꓟꓶ ꓘꓶ ꓣꓳ ꓕꓲ ꓗꓪ ꓬꓲ ꓙꓵꓻ ꓕꓲ ꓟ ꓣꓴ ꓠꓲꓹ ꓫꓵˍ ꓟ ꓠꓬ ꓟꓽ ꓢꓷꓸ ꓔꓳꓸ ꓫꓵꓽ ꓐꓯ ꓘꓶ ꓠꓬ ꓟꓽ ꓥ꓾ ꓟꓽ ꓢꓳ ꓠꓬꓲ ꓫꓵꓽ ꓐꓯ ꓘꓶ ꓟꓽ ꓥ꓿ ꓳ ꓡꓱ ꓖꓶ ꓢꓷꓸ ꓕꓲ ꓖꓼ ꓟꓽ ꓥ꓿ ꓬꓲ ꓟꓸ ꓟꓲ ꓮ ꓡꓲ ꓙꓳˍ꓿ ꓠꓬꓲ ꓘꓶꓽ ꓕꓲ ꓘꓶꓽ ꓟ ꓠꓽ ꓠꓲ ꓬꓰ-ꓢꓴ ꓠꓲ ꓐꓯ ꓫꓵꓽ ꓕꓲ ꓘꓶꓽ ꓙꓳˍ꓿ ꓠꓴ ꓢꓷꓸ ꓔ꓿ ꓳ ꓡꓱ ꓖꓶ ꓟꓽ ꓛꓳˍ ꓥꓳ ꓐꓯ ꓠꓽ ꓠꓲ ꓢꓷꓸ ꓔ ꓢꓴ ꓕꓲ ꓣꓳ ꓟ ꓠꓽ ꓠꓲ ꓟꓽ ꓢꓷꓸ ꓔ ꓢꓴ ꓕꓲ ꓣꓳ ꓟ ꓕꓯꓽ ꓢ ꓮꓽ ꓘꓶꓸ ꓛ ꓬꓰˍ ꓥ ꓕꓱ ꓡꓱ ꓐꓯ ꓫꓵꓽ꓿ ꓮ ꓕꓽ ꓧꓪꓽ ꓒꓴ ꓟꓵ ꓖꓶ ꓡꓰ ꓕꓲ ꓧꓪꓹ ꓗꓷ ꓣꓳ ꓙꓳ꓿ ꓠꓬ ꓬꓲ ꓪꓽ ꓢꓳ ꓦꓲ ꓟ ꓗꓪ ꓤ ꓠꓱ ꓟ ꓮ ꓞꓳ ꓑ ꓤ ꓕꓲ ꓣꓳ ꓕꓲ ꓬꓲ ꓒ ꓗꓷ ꓟꓸ ꓒ꓾ ꓬꓲ ꓑ ꓟ ꓗꓷ ꓟꓸ ꓒ꓿ ꓮ ꓕꓽ ꓬꓲ ꓪꓽ ꓕꓲ ꓦꓲ ꓢꓳ ꓡꓰ ꓟꓲꓽ ꓙꓲ ꓟꓲꓽ ꓡꓳ ꓢꓳ ꓡꓰ ꓮ ꓘꓶꓸ ꓠꓲꓹ ꓟ ꓡꓱ ꓫꓬꓼ ꓐꓷˍ ꓙꓳ꓿ ꓮ ꓕꓽ ꓢ-ꓓꓲ ꓢꓲ ꓗꓳ ꓡꓰ ꓮ ꓕꓽ ꓡꓰ ꓙꓲ ꓟꓽ ꓞꓰ꓿ ꓮ ꓕꓽ ꓪꓴꓸ ꓡꓰ ꓖꓰ ꓢꓲ ꓕꓲ ꓫꓵꓽ ꓮ ꓡꓲ ꓐꓯ ꓖꓳ ꓖꓳ ꓢꓲ ꓫꓬ ꓕꓳ ꓢꓳ ꓦꓲ ꓗꓪ ꓢꓳ ꓬꓰ ꓠꓯ꓿ ꓮ ꓕꓽ ꓬꓲ ꓠꓽ ꓠꓬ ꓡꓰ ꓗꓷ ꓐꓷˍ ꓐꓯ ꓕꓽ ꓥ ꓖꓯ ꓟꓸ ꓒ ꓤ ꓡꓰ ꓥ ꓮ ꓑ ꓡꓰ ꓪꓴꓸ ꓡꓰ ꓥ ꓕꓲ ꓜꓶ ꓡꓱ ꓟꓸ ꓟꓲ ꓟꓸ ꓔ ꓟ ꓗꓪ ꓟꓽ ꓖꓰ ꓫꓵꓽ ꓕꓲ ꓙꓵꓻ ꓡꓰ ꓟꓽ ꓙꓳ ꓕꓱ ꓡꓰ ꓢ-ꓓꓲ ꓢꓲ ꓗꓳ ꓡꓰ ꓮꓽ ꓙꓵ ꓥꓳ ꓪꓴꓽ ꓡ ꓕꓽ ꓗꓷ ꓕꓱ ꓡꓰ ꓥꓳ ꓐꓯ ꓢꓲ ꓪꓴꓸ ꓡꓰ ꓮꓽ ꓘꓶꓸ ꓬꓲ ꓚꓲ ꓛꓬ ꓔꓯ ꓟꓳꓸ ꓮ ꓡꓲ ꓐꓯ ꓛꓲ ꓔꓴ ꓤ ꓪꓴꓸ ꓫꓬꓼ ꓠꓯ ꓘꓶꓽ ꓘꓹ ꓔꓲ ꓮ ꓡꓲ ꓟꓽ ꓐꓯ ꓩꓴ ꓟꓳꓸ ꓥ ꓠꓽ ꓢꓷꓸ ꓔꓳꓸ ꓫꓬꓼ ꓠꓲ ꓢꓴ ꓔꓯ ꓕꓳ ꓶ ꓛꓳ ꓐꓯ ꓖꓶ ꓥ ꓠꓽ ꓛꓳ ꓟꓽ ꓛꓲ ꓠꓴ ꓐꓯ ꓡꓯ ꓙꓽ ꓖꓶ ꓐꓯ ꓟꓽ ꓙꓽ ꓖꓶ ꓪꓴꓸ ꓡꓰ ꓠꓬꓹ ꓙꓳ꓿ ꓮ ꓕꓽ ꓢ ꓐꓳ ꓟ ꓘꓳ ꓡ ꓕꓽ ꓢ ꓞꓲ ꓗꓴꓸ ꓡꓰ ꓪ ꓣꓳ ꓣꓳ ꓬꓲ ꓥꓪ ꓛꓳ ꓞꓲ ꓛꓳ ꓞꓲ ꓥꓪ ꓟꓽ ꓥ ꓕꓽ ꓟꓽ ꓧꓪꓸ ꓣꓳ ꓫꓬꓼ ꓠꓯ꓿ ꓮ ꓕꓽ ꓬꓲ ꓕꓲ ꓘꓪ ꓘꓶꓸ ꓧꓪꓸ ꓛꓲ ꓢꓯꓼ ꓐꓷˍ ꓡꓰ ꓗꓹ ꓬꓰ ꓢꓯꓼ ꓐꓯ ꓕꓽ ꓮꓽ ꓢꓳ ꓕꓲ ꓥꓳꓽ ꓟ ꓥꓳ ꓢꓷꓸ ꓠꓽ ꓢꓷꓸ ꓔ꓿ ꓪꓴꓸ ꓡꓰ ꓖꓶ ꓬꓲ ꓟꓸ ꓟꓲ ꓟ ꓕꓱ ꓟ ꓐꓰ ꓕꓱ ꓟ ꓡꓰ ꓜꓯꓼ ꓠꓬꓲ ꓘꓶꓻ ꓕꓲ ꓘꓶꓻ ꓠꓯ ꓥꓪ ꓐꓱ ꓶ ꓡꓰ ꓬꓲ ꓙꓲ ꓖꓴ ꓫꓵꓽ ꓙꓳˍ꓿ ꓬꓰ-ꓢꓴ ꓠꓲ ꓕꓲ ꓡꓰ ꓐꓯ ꓕꓽ ꓔꓯ ꓥꓳꓽ ꓕꓲ ꓟ ꓙꓳˍ ꓕꓽ ꓗꓸ ꓠꓯꓸ ꓕꓲ ꓐꓱ ꓟ ꓟꓽ ꓢꓷꓸ ꓕꓽ ꓔꓯ ꓥꓳꓽ ꓟ ꓖꓶ ꓒꓶꓻ ꓟꓸ ꓧꓳꓽ ꓠ ꓗꓹ ꓣꓳ ꓫꓬꓼ ꓠꓯ꓿ ꓮ ꓕꓽ ꓮ ꓟꓶ ꓪꓴ-ꓢ ꓕꓳ ꓶ ꓗꓪ ꓪꓴꓸ ꓡꓱ ꓫꓵꓽ ꓙꓳ ꓠꓽ ꓙꓳˍ ꓐꓷˍ ꓥ ꓡꓰ ꓕꓲ ꓘꓳ ꓘꓳˍ ꓠꓬꓲꓽ ꓞꓲ ꓧꓪꓸ ꓛꓲ ꓵ ꓗꓳꓸ ꓡ ꓓꓴ ꓟ ꓥ ꓕꓲ ꓜꓶꓻ ꓮ ꓟꓶ ꓛꓳ ꓞꓲ ꓦꓲ ꓗꓳ ꓗꓪ ꓛꓲ ꓡ ꓪ꓿ ꓮ ꓕꓽ ꓮ ꓐꓶ ꓕꓲ ꓘꓶꓽ ꓟ ꓥ ꓧꓶꓸ ꓕꓲ ꓖꓶ ꓟꓽ ꓵ ꓟꓶ ꓪ ꓡꓰ ꓔꓲ ꓪꓴꓸ ꓡꓰ ꓫꓵꓸ ꓕꓲ ꓫꓬꓼ ꓡꓰ ꓪꓴꓸ ꓡꓰ ꓗ ꓡ ꓐꓷˍ꓿ ꓪꓴ-ꓢ ꓐꓯ ꓘꓶ ꓠꓬ ꓢꓯꓸ ꓔ ꓟ ꓐꓯ ꓘꓶ ꓥꓳ ꓐꓯ ꓓꓴ ꓟ ꓬꓲ ꓚꓽ ꓔꓬ ꓐꓷ꓿ ꓣꓳ ꓮ ꓡꓲ ꓘꓴꓻ ꓮ ꓡꓲ ꓠꓬꓹ ꓕꓽ ꓠꓲꓹ ꓟꓲ ꓐꓱ ꓶ ꓜꓱꓽ ꓜꓯꓼ ꓓꓴ ꓟ ꓪꓴ-ꓢ ꓠꓲ ꓣꓳ ꓔꓯ ꓠꓲꓹ ꓟ ꓟ ꓧꓪꓸ ꓛꓲ ꓝꓲˍ ꓐꓷˍ꓿ ꓣꓳ ꓟꓽ ꓜꓱꓼ ꓓꓴ ꓟ ꓠꓽ ꓠꓲ ꓔꓲ ꓑꓹ ꓜꓱꓽ ꓟꓽ ꓜꓯꓼ ꓢꓲꓽ ꓐꓯ ꓓꓴ ꓕꓲ ꓫꓵꓽ ꓟ ꓠꓲ ꓟꓳꓻ ꓖꓶ ꓟꓽ ꓟꓳꓻ ꓪ ꓡꓰ ꓮ ꓟꓶ ꓮꓽ ꓙ ꓟꓸ ꓖꓪ ꓡꓰ ꓐꓯ ꓪ ꓡꓰ ꓠꓯ ꓪꓴ-ꓢ ꓕꓳ ꓶ ꓡꓰ ꓐꓯˍ ꓟꓽ ꓐꓯˍ ꓟꓽ ꓥ꓿ ꓕꓳ ꓟ ꓥ ꓚꓲ ꓛꓬ ꓙ ꓟꓶ ꓠꓴ ꓟ ꓗꓪ ꓚꓳ ꓐꓯ ꓫꓵ ꓟꓽ ꓥ ꓐꓯ ꓟꓸ ꓒ ꓓ ꓪꓵ ꓠꓬ ꓪꓴꓸ ꓡꓰ ꓐꓯˍ ꓟ ꓪꓴ-ꓢ ꓠꓲ ꓪꓴꓸ ꓡꓰ ꓬꓰ ꓙꓳ ꓟ ꓐꓯ ꓪꓴꓸ ꓡꓰ ꓕꓲ ꓠꓲ ꓟꓽ ꓥ ꓟꓳ꓿ ꓪꓴꓸ ꓡꓰ ꓖꓶ ꓣꓳ ꓜꓴꓽ ꓜꓯꓼ ꓓꓴ ꓟ ꓕꓯꓽ ꓢ ꓠꓽ ꓠꓲ ꓪꓴ-ꓢ ꓠꓲ ꓖꓶ ꓟꓽ ꓑꓵꓸ ꓔ ꓐꓷˍ꓿ ꓪꓴꓸ ꓡꓰ ꓟꓲ ꓡꓯꓼ ꓫꓵ ꓡꓯꓼ ꓫꓵ ꓣꓳ ꓗꓷ ꓞꓲꓼ ꓪꓴꓽ ꓡ ꓜꓽ ꓟꓶ ꓓꓴ ꓟ ꓙꓳ ꓬꓲ ꓕꓯ ꓠꓲ ꓧꓪꓸ ꓛꓲ ꓓꓴ ꓙꓳ ꓡ ꓐꓷ꓿ ꓠꓲꓹ ꓟꓲ ꓣꓳ ꓢꓳ ꓙ ꓡꓯꓽ ꓘꓳ ꓠꓲꓹ ꓫꓵ ꓟ ꓢꓲꓽ ꓫꓬ ꓕꓳ ꓶ ꓬꓲ ꓝꓲꓸ ꓠꓽ ꓠꓲ ꓟ-ꓕꓲ ꓕꓳ ꓶ 14 ꓕꓱ 13 ꓝꓲꓸ ꓗꓪ ꓚꓳ ꓠꓲ 21 ꓝꓲꓸ ꓗꓪ ꓛꓲ ꓥꓳ꓿ ꓟ-ꓕꓲ ꓕꓳ ꓶ 14 ꓕꓱ 13 ꓝꓲꓸ ꓗꓪ ꓚꓳ ꓠꓲ 21 ꓝꓲꓸ ꓗꓪ ꓛꓲ꓿ ꓮ ꓕꓯ ꓟꓽ ꓓ ꓟ ꓠꓽ ꓠꓲ 13 ꓝꓲꓸ ꓗꓪ ꓚꓳ ꓗꓳ ꓑꓳ ꓟꓽ ꓥ꓿ 13 14 ꓟ ꓠꓽ ꓠꓲ ꓬꓰ-ꓢꓴ ꓮ ꓡꓲ ꓘꓴꓻ ꓠꓬꓲ ꓬꓲ ꓔꓯ ꓫꓵꓽ ꓕꓲ ꓟ ꓔꓳꓹ ꓜꓳꓽ ꓠꓬꓲ ꓕꓽ ꓢꓲ ꓠꓲ 55 ꓝꓲꓸ ꓗꓪ ꓟ ꓫꓵꓽ ꓪꓴꓻ ꓓꓳ ꓡ ꓐꓯ ꓓꓴ ꓟ ꓢꓷꓸ ꓠꓹ ꓟ ꓐꓱ ꓶ ꓡꓰ ꓟꓳ꓿ ꓕꓱ ꓡꓱ ꓥꓳ꓿ 13 ꓝꓲꓸ ꓗꓪ ꓕꓱ ꓟ ꓔꓯ ꓬꓰ-ꓢꓴ ꓑ ꓙꓽ ꓗꓷ ꓠꓬ ꓬꓲ ꓖꓳ ꓗꓪ ꓐꓰ ꓡꓲ ꓜꓶꓽ ꓢꓲ ꓠꓬꓲ ꓘꓳ ꓫꓱ ꓫꓱˍ ꓟ ꓢꓲ ꓡꓲ ꓛꓲ ꓕꓲ ꓔꓳꓸ ꓗꓪ ꓙꓲ ꓙꓰˍ ꓡꓳ꓿ ꓡꓳ ꓒꓱ ꓗꓹ ꓘꓶꓽ ꓗꓪ ꓔꓬ ꓟ ꓞꓳ ꓜꓴꓻ ꓐꓴ ꓕꓱ ꓟ ꓔꓯ ꓢꓷꓸ ꓡꓰ ꓕꓯ ꓙ ꓖꓴ ꓫꓱꓽ ꓢꓲ ꓬꓲ ꓔꓯ ꓧꓪ ꓙꓰˍ ꓡꓳ꓿ ꓬꓰ-ꓢꓴ ꓠꓲ ꓓꓴꓽ ꓙꓽ ꓟꓶˍ ꓟ ꓟꓲꓽ ꓬꓰ ꓮ ꓟꓶ ꓣꓳ ꓚ ꓖꓶ ꓠ ꓠꓬꓲˍ ꓠꓲ ꓠꓬ ꓢꓶꓽ ꓙ ꓢꓴ ꓟ ꓡꓳ ꓐꓯ ꓕꓽ ꓕꓲ ꓗꓪ ꓚꓳ ꓦꓯꓸ ꓑ ꓪꓴꓸ ꓡꓰ ꓥꓳ ꓟꓽ ꓐꓯ ꓕꓽ ꓕꓲ ꓙꓱ ꓡꓱ ꓗꓪ ꓟꓽ ꓧꓪ ꓬꓰ꓿ ꓪꓴꓽ ꓒꓴ ꓪꓴꓽ ꓗꓸ ꓢꓴ ꓟ ꓡꓳ ꓠꓲꓹ ꓟꓲ ꓠꓲ ꓩꓵꓻ ꓗꓸ ꓖꓪ ꓟꓽ ꓐꓯ ꓕꓽ ꓟꓽ ꓖꓰ ꓢꓴ ꓠꓬ ꓐꓯ ꓫꓵꓽ ꓜꓴꓻ ꓤꓯꓼ ꓢꓴ ꓟ ꓟꓽ ꓠꓬꓲˍ ꓟ ꓟꓽ ꓠꓻ ꓢꓴ ꓟ ꓡꓰ ꓮꓽ ꓔꓳ ꓕꓲ ꓕꓶꓻ ꓕꓶꓻ ꓗꓸ ꓠꓬꓲ ꓕꓽ ꓙꓲ ꓡꓰ ꓟꓽ ꓢꓷꓸ ꓐꓯ ꓢꓲ ꓖꓰ ꓢꓴ ꓡꓰ ꓠꓬꓲˍ ꓥ꓿ ꓬꓲ ꓝꓲꓸ ꓟꓲ ꓕꓲ ꓫꓬꓹ ꓙꓳ ꓖꓳ ꓫꓬꓹ ꓙꓳ ꓠꓯ ꓞꓲꓼ ꓦꓲ ꓗꓪ ꓚꓳ ꓗꓷ ꓬꓲ ꓪꓽ ꓪꓴꓸ ꓡꓰ ꓘꓡꓰ ꓠꓲꓽ ꓬꓰ ꓕꓽ ꓠꓬ ꓪꓽ ꓜꓴꓽ ꓗꓷ ꓪꓴꓸ ꓡꓰ ꓥꓳ ꓡꓯ꓿ ꓤ ꓠꓱ ꓠꓸ ꓑꓳ ꓟꓽ ꓑ ꓙꓽ ꓢꓴ ꓠꓸ ꓑꓳ ꓘꓰꓽ ꓪꓴꓸ ꓡꓰ ꓫꓬꓹ ꓢꓴ ꓔꓯ ꓠꓯ ꓞꓲꓼ ꓫꓬꓹ ꓢꓴ ꓟ ꓡꓻ ꓟ ꓐꓯ ꓕꓽ ꓠꓽ ꓟꓽ ꓧꓶꓸ ꓕꓯ ꓤ ꓠꓱ ꓕꓽ ꓠꓽ ꓮ ꓟꓶ ꓟꓽ ꓠꓽ ꓖꓶ ꓠꓲ ꓕꓲ ꓧꓪꓹ ꓔꓲ ꓛꓳꓽ ꓖꓴ ꓢꓲ ꓐꓯ ꓢꓲ ꓮ ꓡꓲ ꓟ ꓖꓶ ꓪꓴꓸ ꓡꓰ ꓠꓯ ꓞꓲꓼ ꓢꓲ ꓒꓽ ꓟ ꓔꓯ ꓧꓪ ꓡ꓿ ꓙꓱ ꓗꓪ ꓟ ꓟꓳꓻ ꓓꓰ ꓣꓯꓼ ꓐꓱ ꓫꓵ ꓕꓲ ꓣꓳ ꓠꓬ ꓢꓲ ꓪꓽ ꓕꓲ ꓘꓳ ꓗꓪ ꓠꓬꓲꓽ ꓧꓪ ꓚꓲ ꓖꓬ ꓐꓷ ꓖꓳ ꓮ ꓡꓲ ꓐꓯ ꓢꓴ ꓓꓳ ꓢꓲ ꓒꓽ ꓟ ꓤ ꓠꓯ ꓞꓲ ꓦꓲ ꓟ ꓗꓪ ꓚꓳ ꓠꓲ ꓪꓴꓸ ꓡꓰ ꓙꓰ ꓢꓲ ꓟꓳꓼ ꓓꓳ ꓞꓹ ꓗꓸ ꓡꓰ ꓗꓸ ꓖꓰ ꓠꓯ ꓞꓲ ꓢꓲ ꓟ ꓖꓶ ꓠꓯ ꓞꓲ ꓢꓲ ꓒꓽ ꓖꓶ ꓖꓰ ꓕꓱ ꓟ ꓠꓲ ꓠꓸ ꓑꓳ ꓕꓱ ꓟ ꓠꓲ ꓠꓬ ꓢꓶ ꓕꓱ ꓟ ꓠꓲ ꓦꓲ ꓟ ꓟꓳ ꓕꓱ ꓟ ꓠꓲ ꓗꓴꓸ ꓙꓲ ꓗꓪ ꓛꓰꓹ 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 ꓙꓲ ꓟ ꓪꓴꓸ ꓡꓰ ꓠꓽ ꓫꓬꓹ ꓢꓲ ꓟ ꓪꓴꓸ ꓡꓰ ꓖꓰ ꓪꓴꓸ ꓫꓬꓹ ꓠꓯ ꓬꓲ ꓜꓴ ꓮ ꓕꓯ ꓬꓲ ꓠꓲ ꓐꓱ ꓫꓵ ꓧꓶꓸ ꓕꓯ ꓡꓰ ꓬꓲ ꓪꓽ ꓕꓯ ꓡꓰ ꓮ ꓡꓲ ꓥ ꓪ ꓡ ꓪ ꓡ ꓟ ꓠꓲ ꓟꓸ ꓦ ꓕꓽ ꓠꓬꓲ ꓪ ꓠꓽ ꓠꓯ ꓠꓯ ꓟꓶ ꓕꓯ ꓙꓲ ꓟ ꓟꓶ ꓕꓽ ꓮ ꓢꓪꓸ ꓡꓰ ꓘꓰꓻ ꓐꓽ ꓪꓴꓸ ꓡꓰ ꓠꓬꓹ ꓙꓳ ꓟ ꓥ ꓧꓶꓸ ꓕꓯ ꓐꓯ ꓓꓴ ꓟ ꓥꓳ ꓡꓰ꓿ ꓮ ꓕꓽ ꓬꓰ-ꓢꓴ ꓦꓲ ꓠꓬꓲ ꓗꓪ ꓖꓶ ꓪꓴꓸ ꓡꓰ ꓔꓬ ꓛꓲ ꓐꓱ ꓫꓬ ꓠꓯ ꓪꓴꓸ ꓕꓲ ꓠꓸ ꓐꓳ ꓮ ꓟꓶ ꓕꓱ ꓡꓰ ꓑ ꓙꓽ ꓣꓳ ꓙꓳ ꓠꓬ ꓔꓶ ꓟ ꓟꓳꓻ ꓣꓳ ꓙꓳ ꓛꓲ ꓫꓳꓸ ꓟ ꓙꓬ ꓖꓴ ꓫꓱꓽ ꓡꓳ ꓙꓳ ꓠꓲꓽ ꓜꓶꓽ ꓞꓹ ꓢꓴ ꓕꓱ ꓠꓽ ꓟꓶ ꓠꓽ ꓖꓯ ꓟꓶ ꓟꓶ ꓪꓴꓸ ꓡꓰ ꓕꓲ ꓕꓲ ꓮ ꓐꓯ ꓡꓰ ꓠꓬꓹ ꓗꓴꓸ ꓣꓳ ꓙꓳ ꓐꓯ ꓕꓽ ꓖꓯ ꓪꓴꓸ ꓐꓯ ꓥ ꓖꓶ ꓪꓴꓸ ꓗꓪ ꓔꓲ ꓥ ꓜꓽ ꓥ ꓠꓱ ꓥ ꓫꓵꓽ ꓥ ꓧꓪ ꓥ ꓛꓳꓽ ꓒꓯꓹ ꓟ ꓥ ꓪꓴꓸ ꓡꓰ ꓧꓳꓽ ꓢꓲ ꓡꓳ ꓫꓬꓼ ꓠꓯ ꓮ ꓕꓽ ꓬꓰ-ꓢꓴ ꓖꓶ ꓮ ꓔꓯ ꓔꓲ ꓪꓴꓽ ꓧꓶꓽ ꓛꓲ ꓮ ꓕꓽ ꓬꓲ ꓖꓳ ꓗꓪ ꓐꓰ ꓡꓲ ꓜꓶꓽ ꓢꓲ ꓗꓳ ꓫꓱ ꓫꓱ ꓟ ꓡꓲ ꓛꓲ ꓕꓲ ꓔꓳꓸ ꓗꓪ ꓙꓵꓽ ꓙꓰ ꓡꓳ ꓙꓳ꓿ ꓬꓰ-ꓢꓴ ꓖꓶ ꓪꓴꓽ ꓧꓶꓽ ꓐꓯ ꓡꓯ ꓢꓲ ꓡꓲ ꓡꓲ ꓮ ꓔꓳ ꓟꓸ ꓒꓽꓳ ꓟꓸ ꓒꓽꓳ ꓬꓲ ꓪꓽ ꓠꓲ ꓣ-ꓐꓲ-ꓠꓲ ꓐꓱ ꓫꓵ ꓪꓽ ꓦꓲ ꓠꓬꓲ ꓗꓪ ꓣ-ꓐꓯ ꓐꓯ ꓢꓲ ꓖꓳ ꓙꓳ ꓣ-ꓐꓲ-ꓠꓲ ꓐꓱ ꓫꓵ ꓙꓳ ꓥ ꓕꓲ ꓚꓵ ꓟꓸ ꓒ ꓐꓯ ꓕꓲ ꓘꓶꓽ ꓟ ꓮ ꓕꓯ ꓕꓲ ꓐꓱ ꓠꓬ ꓮ ꓕꓯ ꓠꓯ ꓞꓲ ꓢꓲ ꓒ ꓕꓲ ꓐꓱ ꓫꓵ ꓟꓽ ꓑ ꓙꓽ ꓢꓲ ꓮ ꓗꓪ ꓖꓶ ꓟꓽ ꓐꓳ ꓥ ꓟꓸ ꓒ ꓐꓯ ꓢꓲ ꓠꓲ ꓟꓸ ꓟꓲ ꓖꓶ ꓟꓸ ꓔꓳ ꓫꓵ ꓠꓲ ꓬꓲ ꓖꓶ ꓟꓽ ꓖꓰ ꓡ ꓢꓲ ꓠꓲ ꓪꓴꓸ ꓐꓯ ꓖꓪ ꓬꓲ ꓐꓽ ꓕꓲ ꓑ ꓙꓵ ꓢꓲ ꓡꓯ ꓐꓯ꓿ ꓖꓳ ꓡꓱ ꓟꓲ ꓕꓲ ꓣꓳ ꓟ ꓠꓲ ꓟꓳꓻ ꓣꓳ ꓙꓳ ꓟꓽ ꓪꓴꓸ ꓖꓰ ꓬꓰ ꓟꓽ ꓙꓱ ꓐꓯ ꓢꓲ ꓠꓲ ꓬꓲ ꓛꓳꓽ ꓒꓯꓹ ꓟ ꓔꓯ ꓮ ꓕꓽ ꓟꓽ ꓟꓳ꓿ ꓪꓴꓸ ꓕꓽ ꓩꓰ-ꓢꓲ-ꓐꓴ ꓡꓰ ꓟꓽ ꓙꓳ ꓢꓲ ꓡꓯ ꓟꓳ꓿ ꓮ ꓕꓽ ꓟꓽ ꓟꓳ ꓢꓲ ꓬꓰ ꓬꓰ-ꓢꓴ ꓠꓬ ꓡꓲ ꓗꓪ ꓐꓰ ꓓꓳ ꓡ ꓢꓲ ꓡꓲ ꓗꓪ ꓜꓲꓽ ꓢꓲ ꓗꓪ ꓕꓲ ꓕꓳ ꓖꓰ ꓡꓯ ꓐꓯ꓿ ꓬꓰ-ꓢꓴ ꓠꓲ ꓙꓽ ꓟꓶ ꓓꓴ ꓟ ꓮꓸ ꓙꓬ ꓕꓯꓽ ꓢꓲ ꓔꓲ ꓠꓲ ꓟꓽ ꓖ ꓡ ꓓꓳ ꓙꓽ ꓟꓶ ꓠꓯ ꓪꓴꓸ ꓕꓽ ꓗꓪ ꓛꓲ ꓕꓽ ꓠꓽ ꓠꓲ ꓡꓯꓽ ꓧꓪ ꓡꓲ ꓟ ꓗꓪ ꓕꓲ ꓕꓲ ꓡꓰ ꓒ ꓓꓳ ꓡ ꓕꓽ ꓦꓬꓼ ꓤ ꓦꓬꓼ ꓙꓳ ꓢꓪꓸ ꓡꓰ ꓔꓶ ꓛꓲ ꓦ ꓐꓴ ꓞꓳ ꓤ ꓪꓴꓸ ꓕꓶ ꓡꓲ ꓖꓲ ꓟꓽ ꓠ꓿ ꓬꓰ-ꓢꓴ ꓡꓲ ꓗꓪ ꓐꓰ ꓓꓳ ꓡ ꓢꓲ ꓞꓳ ꓜꓴꓻ ꓞꓳ ꓟꓯꓼ ꓔꓯ ꓟꓳꓻ ꓗꓷ ꓠꓬ ꓬꓲ ꓪꓽ ꓔꓯ ꓫꓱꓸ ꓤ ꓠꓬꓲ ꓬꓲ ꓪꓽ ꓗꓪ ꓟ ꓠꓻ ꓢꓴ ꓒꓬꓱꓼ ꓢꓴ ꓔꓯ ꓫꓬꓹ ꓓꓻ ꓡꓰ ꓝꓲˍ ꓡꓳ꓿ ꓮ ꓐꓶ ꓕꓲ ꓶ ꓕꓲ ꓔꓶ ꓛꓲ ꓡ ꓥ ꓠꓽ ꓡꓲ ꓗꓪ ꓚꓴ ꓢ ꓢ ꓜꓶꓽ ꓡ ꓓꓴ ꓟ ꓟꓽ ꓫꓬꓹ ꓖꓳ ꓐꓯ ꓡꓰ ꓮ ꓔꓯ ꓬꓰ ꓟꓽ ꓠ ꓬꓲ ꓮ ꓖꓶ ꓫꓸ ꓫꓴ ꓡꓯ ꓐꓯ ꓢꓲ ꓠꓲ ꓠꓲꓹ ꓟ ꓠ ꓙꓽ ꓓꓴ ꓟ ꓠꓽ ꓠꓲ ꓮ ꓠꓬꓲ ꓟꓽ ꓞꓲ ꓪꓴ-ꓢ ꓠꓵ ꓠꓲ ꓣꓳ ꓔꓯ ꓟꓳ ꓮ ꓡꓲ ꓟꓳ ꓮ ꓡꓲ ꓧꓱ ꓮ ꓡꓲ ꓫꓵ ꓮ ꓡꓲ ꓠꓯ ꓐꓯ ꓓꓴ ꓟ ꓕꓲ ꓔꓳ ꓮ ꓖꓶ ꓕꓲ ꓡꓰ ꓟꓳ ꓪ ꓓꓻ ꓥ ꓐꓯ ꓓꓴ ꓟ ꓪꓴꓸ ꓕꓽ ꓪꓴꓸ ꓟ ꓒ ꓗꓷ ꓡꓰ ꓕꓽ ꓕꓲ ꓠꓽ ꓡꓳ ꓮ ꓟꓶ ꓟꓲ ꓡ ꓓꓴ ꓬꓲ ꓣꓳ ꓟ ꓔꓯ ꓮ ꓟꓶ 15 ꓝꓲꓸ ꓗꓪ ꓕꓱ ꓡꓱ ꓛꓲ ꓡ ꓓꓴ ꓟꓴ ꓪꓴ꓿ ꓟꓲ ꓡ ꓓꓴ ꓬꓰ ꓕꓽ ꓠꓲ ꓬꓲ ꓛꓳꓽ ꓒꓯꓹ ꓐꓴ ꓟ ꓡ ꓢꓲ ꓠꓲ ꓟꓸ ꓒꓳ ꓘꓳ ꓕꓳ ꓠ ꓘꓹ ꓮ ꓛꓬ ꓐꓯ ꓓꓴ ꓕꓲ ꓫꓵꓽ ꓟ ꓠꓯ ꓟ ꓥ꓿ ꓟꓸ ꓒ ꓟ ꓔꓯ ꓮ ꓡꓲ ꓐꓯ ꓐꓯ ꓟ ꓥ ꓞꓳ ꓤ ꓟ ꓪꓴꓸ ꓡꓰ ꓝꓲ ꓓꓳ ꓪ꓿ ꓮ ꓡꓲ ꓬꓰ ꓟꓸ ꓒꓳ ꓕꓱ ꓕꓲ ꓕꓲ ꓜꓴ ꓟ ꓮ ꓢꓳ ꓠꓯ ꓮ ꓚꓳ ꓡꓰ ꓟ ꓕꓲ ꓗꓪ ꓦꓲ ꓟꓶ ꓫꓴ ꓡ ꓠꓬꓲ ꓞꓳ ꓟꓳ ꓟ ꓖ ꓧꓪ ꓛꓲ ꓧꓪ ꓟ ꓛꓲ ꓮ ꓙꓬ ꓡꓰ ꓟ ꓙꓳ꓿ ꓟꓸ ꓒꓳ ꓐꓯ ꓡꓰ ꓖꓬ ꓐꓯ ꓩ꓿ ꓮ ꓔꓯ ꓓꓴꓽ ꓙ ꓟꓶ ꓓꓴ ꓟ ꓠꓲ ꓬꓰ-ꓢꓴ ꓬꓲ ꓟꓲꓽ ꓬꓰ ꓠꓬꓹ ꓓꓴ ꓟ ꓔꓯ ꓬꓲ ꓛꓳꓽ ꓒꓯꓹ ꓟ ꓠꓲ ꓢꓴ ꓕꓲ ꓘꓳ ꓬꓰ-ꓢꓴ ꓔꓯ ꓮ ꓡꓲ ꓝꓲ ꓑꓶꓸ ꓟꓲ ꓟꓳ ꓥꓳ ꓡꓰ꓿ ꓟꓸ ꓒ ꓟ ꓔꓯ ꓢꓯꓸ ꓪ ꓠꓲ ꓠꓴ ꓕꓱ ꓡꓱ ꓬꓰ ꓟꓽ ꓐꓯ ꓠꓲ ꓮ ꓡꓲ ꓟꓸ ꓖꓪ ꓟꓽ ꓢꓷ꓿ ꓖꓳ ꓕꓯ ꓬꓲ ꓛꓳꓽ ꓒꓯꓹ ꓐꓴ ꓡ ꓢꓲ ꓠꓲ ꓕꓱ ꓗꓪ ꓠꓽ ꓡꓲ ꓛꓲ ꓥꓳ ꓫꓬꓼ ꓠꓲ ꓟꓲ ꓖꓶ ꓟꓲ ꓡꓳꓹ ꓟ ꓞꓳ ꓜꓴꓻ ꓕꓲ ꓜꓴꓻ ꓟ ꓔꓯ ꓬꓲ ꓘꓹ ꓗꓪ ꓞꓳ ꓘꓹ ꓙ ꓚꓳ ꓡꓳ ꓡꓳ ꓖꓰ ꓢꓲ ꓜꓽ ꓓꓴ ꓧꓪ ꓬꓲ ꓢꓲ ꓠꓲꓹ ꓟꓲ ꓠꓲ ꓓꓻ ꓪ ꓐꓯ ꓠꓲ ꓟꓸ ꓖꓳ ꓟ ꓐꓱ ꓫꓬꓼ ꓠꓯ꓿ ꓪ ꓕꓯ ꓬꓰ-ꓢꓴ ꓮ ꓡꓲ ꓐꓯ꓾ ꓬꓰ-ꓢꓴ ꓠꓽ ꓬꓲ ꓪꓽ ꓔꓯ 16 ꓝꓲ ꓗꓪ ꓬꓲ ꓪꓽ ꓙꓲ ꓟꓽ ꓛꓵ꓿ ꓬꓲ ꓪꓽ ꓔꓯ ꓠꓴ ꓪꓽ ꓡꓰ ꓖꓶ ꓜꓽ꓿ ꓕꓲ ꓘꓶꓽ ꓟ ꓓꓴꓽ ꓙ ꓟꓶ ꓐꓱ ꓫꓵꓽ꓿ ꓡꓲ ꓛꓲ ꓡꓲ ꓟꓬ ꓠꓬꓲ ꓕꓽ ꓢꓲ ꓠꓲ ꓬꓲ ꓛꓳꓽ ꓒꓯꓹ 12 ꓣꓳ ꓟ ꓔꓯ ꓗꓸ ꓠꓯꓸ ꓕꓯ ꓣꓳ ꓔꓯ ꓟꓳꓼ ꓡ ꓥꓪ ꓔꓴ ꓣꓳ ꓟꓽ ꓞꓲ ꓜꓽ ꓜꓽ ꓠꓱ ꓞꓳ ꓟꓳꓼ ꓡꓰ ꓮꓽ ꓙꓵ ꓡꓰ ꓐꓯ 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 ꓟꓴꓽ ꓗꓴꓷꓼ ꓕꓲ ꓟꓶꓽ ꓖꓶ ꓠꓬꓹ ꓗꓴ ꓠꓯ꓿ ꓪ ꓡꓰ ꓗꓷ ꓞꓳ ꓑ ꓤ ꓕꓲ ꓟ ꓥꓪ ꓔꓴ ꓣꓳ ꓕꓱ ꓡꓱ ꓐꓯ꓿ ꓪ ꓕꓽ ꓥꓪ ꓔꓴ ꓣꓳ ꓕꓱ ꓟ ꓔꓯ ꓠꓴ ꓪꓽ ꓠꓲ ꓢꓲ ꓖꓶ ꓜꓽ ꓐꓯ꓿ ꓮ ꓡꓲ ꓬꓰ ꓪꓴꓸ ꓑ ꓟ ꓠꓴ ꓮ ꓡꓲ ꓕꓲ ꓣꓳ ꓟ ꓐꓯ ꓖꓶ ꓠꓲ ꓒꓲ-ꓕꓱ꓾ ꓬꓳ-ꓦ꓾ ꓮꓯ-ꓓ-ꓣꓴ꓾ ꓬ-ꓗꓴ ꓕꓲ ꓣꓳ ꓣꓳ ꓥ ꓚꓰꓼ ꓢꓲ ꓠꓲ ꓟꓸ ꓒ ꓟ ꓠꓲ ꓣꓳ ꓠꓲ ꓠꓲ ꓟꓸ ꓒ ꓟ ꓔꓯ ꓗꓷ ꓫꓸ ꓠꓬꓲ ꓤ ꓢꓲ ꓐꓯ ꓠꓲ ꓟꓳ ꓟꓸ ꓒ ꓠꓴ ꓟꓽ ꓖꓰ ꓫꓱ ꓫꓬ ꓠꓲ ꓐꓯ꓿ ꓡꓯꓼ ꓧꓪ ꓠꓴ ꓪꓽ ꓕꓲ ꓜꓴ ꓟ ꓐꓯ ꓡꓯ ꓤ ꓟ ꓐꓯ ꓚ ꓖꓪ ꓐꓯꓳ꓿ ꓮ ꓔꓳ ꓡꓰ ꓟꓽ ꓙꓳ꓿ ꓮ ꓫꓬ ꓚꓳ ꓟꓽ ꓚ ꓫꓪ ꓧꓶ ꓡꓰ ꓟꓽ ꓙꓳ꓿ ꓬꓳ-ꓦ ꓕꓳ ꓶ ꓐꓯ ꓕꓽ ꓠꓲ ꓒꓲ-ꓡꓲ-ꓠꓲ ꓐꓯ ꓠꓽ ꓠꓲ ꓟꓸ ꓒꓳ ꓦ ꓐ ꓦꓲ ꓟ ꓪꓽ ꓒꓵꓽ ꓒꓴ ꓟ ꓙꓳ ꓚꓬ ꓐꓯ ꓡꓰ ꓖꓪ ꓖꓰ ꓢꓲ ꓪꓴꓽ ꓖꓬ ꓐꓯ ꓡꓰ ꓕꓲ ꓠꓬꓲ ꓟ ꓠꓽ ꓜꓽ ꓟꓽ ꓡꓳꓼ ꓡ ꓟꓽ ꓐꓯ ꓫꓵ꓿ ꓪ ꓕꓽ ꓕꓲ ꓕꓲ ꓜꓴ ꓟ ꓡꓰ ꓬꓰ ꓪ ꓕꓽ ꓦꓯꓸ ꓑ ꓕꓲ ꓑ ꓚꓲ ꓛꓲ ꓕꓽ ꓮ ꓠꓯ ꓟꓸ ꓒꓳ ꓥ ꓠꓴ ꓕꓲ ꓡꓰ ꓧꓪ ꓬꓰ ꓕꓽ ꓑ ꓑ ꓐꓲ ꓐꓲ ꓮ ꓟ ꓥꓪ ꓑꓬ ꓥꓪ ꓟ ꓠꓬꓲ ꓟ ꓪꓴꓸ ꓡꓯꓼ ꓙꓳ ꓐꓳ ꓟ ꓒꓳꓹ ꓐꓯ ꓫꓵ꓿ ꓪ ꓔꓯ ꓬꓰ-ꓢꓴ ꓠꓲ ꓮ ꓡꓲ ꓐꓯ꓾ ꓬꓰ-ꓢꓴ ꓠꓽ ꓬꓲ ꓪꓽ ꓔꓯ ꓬꓲ ꓪꓽ ꓖꓰ ꓟꓽ ꓛꓵ ꓠꓴ ꓪꓽ ꓠꓲ ꓖꓶ ꓜꓽ ꓐꓯ ꓕꓯ ꓠꓽ ꓠꓲ ꓪꓴꓸ ꓐꓯ ꓮꓸ ꓫꓵ ꓙꓳ ꓢꓲ ꓖꓼ ꓧꓪ ꓬꓰ ꓢꓲ ꓡꓯ꓿ ꓬꓰ-ꓢꓴ ꓠꓲ ꓜꓽ ꓐꓯ ꓕꓯ ꓕꓲ ꓫꓵꓽ ꓔꓯ ꓙꓳ ꓧꓪ ꓠꓲ ꓬꓲ ꓕꓲ ꓫꓵꓽ ꓢꓷꓸ ꓦ ꓧꓪ ꓠꓲ ꓔꓬ ꓓꓳ ꓐꓯ ꓢꓲ ꓟꓽ ꓢꓷꓸ ꓙꓵꓻ ꓠꓲꓹ ꓗꓪ ꓚꓳ ꓕꓳ ꓣꓳ ꓫꓬꓼ ꓡꓰ ꓟꓽ ꓢꓷꓸ꓿ ꓗꓷ ꓕꓯ ꓬꓲ ꓪꓽ ꓡꓰ ꓬꓲ ꓔꓯ ꓥꓪ ꓠꓴꓽ ꓠꓬ ꓕꓱ ꓗꓪ ꓑꓸ ꓑꓸ ꓥꓪꓽ ꓑꓬ ꓐꓰ ꓥꓪꓸ ꓠꓬꓲꓽ ꓟ ꓓꓰꓽ ꓙꓳˍ ꓟ ꓕꓱ ꓡꓰ ꓧꓪ ꓟꓳ ꓪ ꓐꓯ ꓕꓽ꓿ ꓬꓰ-ꓢꓴ ꓠꓲ ꓮꓽ ꓧꓳꓹ ꓮ ꓡꓲ ꓓꓴ ꓬꓰ ꓠꓴ ꓕꓲ ꓜꓴ ꓟ ꓐꓯ꓿ ꓠꓴ ꓔꓯ ꓥꓪꓸ ꓠꓬꓲꓽ ꓟ ꓮꓽ ꓟ ꓠꓲ ꓕꓲ ꓠꓬꓲ ꓔꓯ ꓚꓸ ꓡꓰ ꓟ ꓠꓲ ꓐꓯˍ ꓐꓯ ꓙꓳ ꓥꓪꓸ ꓠꓸ ꓬꓯꓼ ꓪꓴꓻ ꓠꓲ ꓖꓶ ꓐꓯ ꓗꓴꓸ ꓠꓯ ꓮꓸ ꓔꓳꓸ ꓝꓲ ꓢꓴ ꓕꓲ ꓐꓱ ꓝꓲ ꓬꓰ ꓠꓯ ꓠꓴ ꓪꓽ ꓥꓪꓸ ꓠꓸ ꓒ ꓥꓴ ꓡꓯ ꓗꓹ ꓫꓵꓽ ꓟꓽ ꓐꓯˍ꓿ ꓮ ꓡꓲ ꓐꓯˍ꓾ ꓠꓴ ꓪꓽ ꓙꓳˍ ꓓꓴ ꓟ ꓥ ꓚ ꓔꓯꓹ ꓡꓰ ꓢꓲ ꓐꓱ ꓫꓵ꓿ ꓔꓲ ꓘꓶꓽ ꓟ ꓖꓶ ꓥ ꓗꓸ ꓓꓵꓽ ꓙꓽ ꓟꓶ ꓧꓶꓸ ꓕꓯ ꓪꓴꓸ ꓡꓰ ꓟꓽ ꓙꓽ ꓟꓶ ꓛꓲ ꓫꓬꓼ ꓠꓯ ꓣꓳ ꓮ ꓡꓯꓼ ꓙꓳˍ ꓟ ꓖꓳ ꓡꓯꓼ ꓟ ꓬꓰ-ꓢꓴ ꓔꓯ ꓡꓯꓼ ꓙꓱ ꓡꓯ ꓐꓱ ꓫꓵ꓿ ꓮ ꓠꓬꓲ ꓟ ꓐꓯ ꓥꓪ ꓟ ꓥꓪ ꓮ ꓠꓬꓲ ꓟ ꓤ ꓑ ꓑ ꓟ ꓮ ꓠꓬꓲ ꓐꓯ ꓕꓲ ꓪꓴꓽ ꓫꓵ ꓑ ꓑ ꓔꓯ ꓟꓽ ꓐꓯ꓿ ꓬꓲ ꓥꓪ ꓦꓬꓼ ꓠꓬꓲ ꓗꓪ ꓕꓱ ꓡꓰ ꓤ ꓠꓱ ꓐꓱ ꓣꓳ ꓡꓰ ꓦꓲ ꓘꓴ ꓗꓪ ꓔꓷꓹ ꓚꓪ ꓕꓽ ꓮꓽ ꓔꓳ ꓕꓲ ꓪꓴꓽ ꓕꓲ ꓪꓴꓽ ꓮꓽ ꓔꓳ ꓫꓵ ꓬꓲ ꓘꓴ ꓐꓲ ꓐꓲ ꓤ ꓟꓳ ꓫꓪ ꓧꓶ ꓮ ꓡꓲ ꓥ ꓙꓵꓽ ꓧꓶ ꓖꓶ ꓟꓽ ꓗꓷ꓿ ꓪꓴꓸ ꓡꓰ ꓕꓲ ꓟ ꓔꓯꓹ ꓕꓽ ꓢ ꓗ ꓐꓲ ꓥꓪ ꓗ ꓐꓲ ꓤ ꓣꓳ ꓫꓵ ꓔꓯ ꓐꓱ ꓫꓵ꓿ ꓪꓴꓸ ꓡꓰ ꓟꓲ ꓟ ꓟ ꓮ ꓡꓲ ꓐꓯ ꓡꓰ ꓢꓯ꓾ ꓮ ꓥ ꓜꓽ ꓠꓴ ꓖꓶ ꓖꓪ ꓖꓬ ꓐꓯ ꓖꓶ ꓦꓯꓸ ꓦꓲ ꓟꓶ ꓡ ꓠꓲ ꓥ ꓜꓽ ꓓꓰ ꓡꓰ ꓐꓯ ꓢꓲ ꓠꓬꓲ ꓮ ꓡꓲ ꓐꓯ ꓕꓱ ꓮ ꓟ ꓠꓲ ꓮꓽ ꓢꓳ ꓠꓴ ꓒ ꓖꓬ ꓕꓽ ꓥ ꓠꓲ ꓟꓽ ꓪꓴꓸ ꓚꓬ ꓪꓴꓸ ꓫꓵ ꓕꓲ ꓥꓪ ꓠꓬꓲ ꓟ ꓟ ꓔꓯ ꓬꓰ ꓟꓽ ꓢꓷꓸ ꓖꓯ꓿ ꓪꓴꓸ ꓡꓰ ꓐꓯ ꓟꓽ ꓢꓷꓸ꓿ ꓪꓴꓸ ꓡꓰ ꓖꓶ ꓪꓴꓸ ꓠꓬꓲ ꓥꓪ ꓔꓴ ꓣꓳ ꓟ ꓗꓪ ꓚꓳ ꓕꓲ ꓣꓳ ꓟ ꓡꓰ ꓪꓴꓸ ꓡꓰ ꓥꓪ ꓟ ꓦꓲ ꓘꓴ ꓚꓳ ꓟꓯꓼ ꓡ ꓐꓷ꓾ ꓑ ꓑ ꓟ ꓟꓯꓼ ꓡ ꓐꓷ꓿ ꓣꓳ ꓠꓲ ꓮꓽ ꓚꓲ ꓐꓲ ꓓꓵꓽ ꓙ ꓥꓳ ꓐꓯ ꓠꓲ ꓪꓴꓸ ꓟ ꓖꓶ ꓪꓴ-ꓢ ꓠꓲ ꓕꓲ ꓣꓳ ꓤ ꓟ ꓪꓴꓸ ꓟ ꓟꓯꓼ ꓡ ꓠ ꓬꓲ ꓟ ꓟ ꓔꓯ ꓬꓲꓼ ꓠꓬꓲ ꓖꓴ ꓢꓲ ꓤ ꓠꓱ ꓟ ꓖꓶ ꓡ ꓟꓵ ꓢꓴ ꓫꓵꓽ ꓠꓲꓹ ꓟ ꓪꓴꓸ ꓡꓰ ꓖꓶ ꓦ ꓧꓪꓽ ꓠꓲꓹ ꓔꓯ ꓓꓴ ꓥ ꓐꓯ ꓟ ꓗꓸ ꓠꓯꓸ ꓢꓲ ꓢꓲ ꓛꓳꓽ ꓔ ꓪꓴꓸ ꓡꓰ ꓧꓪꓽ ꓠꓲꓹ ꓥ ꓓꓴ ꓥ꓿ ꓪꓴꓸ ꓡꓰ ꓗꓽ ꓘꓶꓸ ꓓꓵꓽ ꓙ ꓟꓶ ꓟ ꓠꓲ ꓪꓴꓸ ꓡꓰ ꓮꓽ ꓙꓳ ꓓꓴ ꓟ ꓤ ꓠꓱ ꓟ ꓖꓶ ꓥ ꓦꓲ ꓟꓶ ꓡꓳ ꓟ ꓥ ꓟꓽ ꓖꓴ ꓖꓶ ꓟꓽ ꓐꓯ ꓡꓯꓼ ꓧꓪ ꓠꓯ ꓟꓸ ꓒ ꓟ ꓠꓲ ꓬꓲ ꓔꓯ ꓢꓲ ꓖꓴ ꓡꓯꓼ ꓙꓳ ꓐꓯ ꓕꓽ ꓥ ꓡꓯ ꓠꓯ ꓟꓸ ꓒ ꓪꓴꓽ ꓐꓱ ꓫꓵ꓿ ꓬꓰ-ꓢꓴ ꓠꓲ ꓮ ꓡꓲ ꓔ ꓠꓲ ꓥ ꓚ ꓔꓯꓹ ꓡꓰ ꓐꓯ ꓙꓳ ꓐꓯ꓿ ꓣꓳ ꓓꓳꓹ ꓟꓴ ꓕꓳ ꓶ ꓕꓲ ꓑꓶ ꓕꓲ ꓟ ꓙꓳ ꓡꓰ ꓥꓪ ꓙꓳ ꓟ ꓮꓽ ꓙꓵ ꓐꓯ ꓡꓰ ꓳ ꓟ ꓔꓯ ꓙꓽ ꓟꓶ ꓛꓲ ꓡ ꓪ ꓫꓬ ꓠꓯ ꓮꓽ ꓙꓵ ꓡꓱꓸꓼ ꓐꓯ ꓕꓯ ꓕꓲ ꓣꓳ ꓟ ꓮꓽ ꓙꓵ ꓡꓱꓸꓼ ꓡꓯꓼ ꓙꓱ ꓦꓳ ꓫꓵ꓿ ꓠꓲꓹ ꓒꓴ ꓒꓴ ꓖꓶˍ ꓬꓲ ꓖꓶꓳ꓿ ꓳ ꓐꓯ ꓥꓪ ꓙꓳˍ ꓟ ꓮꓽ ꓙꓵ ꓠꓲꓹ ꓒꓴ ꓒꓴ ꓖꓶ ꓢꓲ ꓬꓲ ꓔꓯ ꓡꓯꓼ ꓙꓱ ꓩꓴ ꓕꓽ ꓪꓴ-ꓢ ꓠꓬ ꓮ ꓡꓲ ꓬꓰ ꓡ ꓐꓱ ꓫꓵ ꓥꓳ ꓡꓰ꓿ ꓠꓲꓹ ꓟꓲ ꓣꓳ ꓓꓴꓽ ꓙꓽˍ ꓟ ꓠꓬ ꓬꓲ ꓕꓳꓼ ꓬꓲ ꓕꓳꓼ ꓬꓲ ꓕꓳꓼ ꓪꓴꓸ ꓡꓰ ꓓꓴꓽ ꓙꓽ ꓠꓬꓲ ꓡꓯ꓿ ꓣꓳ ꓥ ꓟꓲ ꓢꓳ ꓟꓶ ꓓꓴ ꓮꓽ ꓘꓶꓸ ꓙꓳˍ꓿ ꓖꓳ ꓕꓯ ꓪꓴꓸ ꓟ ꓗꓪ ꓛꓳ ꓕꓲ ꓝꓸ ꓟ ꓠꓽ ꓠꓲ ꓬꓰ-ꓢꓴ ꓡꓯꓼ ꓒꓯꓹ ꓛꓲ ꓣꓳ ꓐꓯ ꓕꓽ ꓬꓰ-ꓢꓴ ꓖꓶ ꓐꓶꓽ ꓡꓶꓽ ꓐꓶꓽ ꓡꓶꓽ ꓐꓶꓽ ꓡꓶꓽ ꓕꓲ ꓙꓳˍ ꓟꓽ ꓬꓰ꓿ ꓬꓰ-ꓢꓴ ꓠꓲ ꓖꓶ ꓬꓲ ꓕꓳꓼ ꓬꓲ ꓕꓳꓼ ꓠꓬꓲ ꓠꓽ ꓦꓲ ꓟꓶ ꓢꓴ ꓦꓲ ꓟꓶ ꓜꓽ ꓠꓱ ꓥꓳ ꓢꓴ ꓥꓳ ꓞꓳ ꓟꓳꓽ ꓔꓯ ꓖꓶ ꓟꓽ ꓖꓲ ꓫꓴ ꓗꓪ ꓪꓴꓸ ꓡꓰ ꓓꓳꓽ ꓠꓬꓲ ꓫꓵꓽ ꓗꓷ ꓕꓲ ꓐꓱ ꓙꓳ ꓟꓶ ꓞꓹ ꓐꓯ ꓞꓹ ꓡ ꓪ꓿ ꓮꓽ ꓘꓶꓸ ꓞꓹ ꓢꓲ ꓗꓳꓸ ꓡ ꓪ꓿ ꓮ ꓟꓶ ꓠꓽ ꓟꓲ ꓜꓲꓼ ꓦ ꓓꓳ ꓮ ꓑ ꓐꓯ ꓠꓬꓲ ꓟꓽ ꓟꓳꓻ ꓡ ꓓꓴ ꓬꓳ꓿ ꓬꓲ ꓖꓬ ꓐꓯ ꓖꓪ ꓑ ꓛꓲ ꓖꓬ ꓐꓯ ꓖꓰ ꓟꓽ ꓘꓴ ꓪ꓿ ꓪ ꓔꓯ ꓬꓰ-ꓢꓴ ꓠꓬ ꓡꓰ ꓐꓯ ꓕꓲ ꓡꓰ ꓔꓲ ꓥꓳ ꓢꓲ ꓠꓲ ꓑꓸ ꓑꓸ ꓟ ꓕꓲ ꓡꓰ ꓟꓳꓸ ꓩ ꓐꓯ ꓠꓲ ꓮ ꓡꓲ ꓖꓶ ꓠꓴ ꓧꓪ ꓥ ꓧꓪ ꓕꓲ ꓡꓰ ꓢꓴ ꓔꓯ ꓡ ꓥꓳ꓿ ꓬꓰ-ꓢꓴ ꓠꓲ ꓪꓴꓸ ꓕꓽ ꓡꓰ ꓡꓰ ꓐꓯ ꓥꓪ ꓝꓲ ꓣꓳ ꓡ ꓕꓲ ꓞꓳ ꓕꓲ ꓞꓳ ꓕꓲ ꓞꓳ ꓙꓳ ꓚꓲ ꓐꓲ ꓠꓬꓹ ꓝꓲ ꓟꓳ ꓤ ꓫꓵ ꓤ ꓕꓲ ꓡꓰ ꓙꓳ ꓟ ꓕꓯ ꓢ ꓠꓬꓹ ꓝꓲ ꓬꓰ ꓥꓪ ꓔꓴ ꓣꓳ ꓕꓽ ꓠꓬꓹ ꓝꓲ ꓪ ꓡꓰ ꓢꓷ ꓗꓷ ꓟ ꓥ꓿ ꓪꓴꓸ ꓡꓰ ꓥ ꓚꓴꓽ ꓬꓲ ꓗꓪ ꓛꓳ ꓕꓲ ꓬꓰ ꓠꓯ ꓬꓰ-ꓢꓴ ꓠꓬ ꓟꓲ ꓪꓴꓸ ꓕꓽ ꓮꓽ ꓙꓵ ꓢꓴ ꓕꓲ ꓡꓰ ꓠꓬꓹ ꓔꓳ ꓟ ꓐꓯ ꓕꓽ ꓪꓴꓸ ꓕꓽ ꓢꓲ ꓬꓰ-ꓢꓴ ꓡꓰ ꓬꓰ ꓬꓲ ꓪꓴꓸ ꓕꓲ ꓘꓶꓽ ꓟꓴꓽ ꓗꓪ ꓗꓪ ꓡꓯꓼ ꓒꓯꓹ ꓕꓲ ꓡꓰ ꓔꓯꓹ ꓢꓲ ꓟꓴꓽ ꓗꓪ ꓗꓪ ꓡꓳꓸ ꓔ ꓙꓳ꓿ ꓬꓰ-ꓢꓴ ꓠꓽ ꓪꓴ-ꓢ ꓬꓲ ꓤ ꓔꓲ ꓥꓳ꓿ ꓖꓳ ꓡꓯ ꓟꓲ ꓐꓹ ꓐ ꓐꓰ ꓟꓽ ꓝꓸ ꓡꓯꓽ ꓘꓳ ꓠꓬ ꓬꓹ ꓫꓵ ꓡꓰ ꓟꓽ ꓬꓰ꓿ ꓮ ꓟꓶ ꓣꓳ ꓘꓴꓽ ꓗꓪ ꓖꓶ ꓟꓳ ꓟꓸ ꓒ ꓕꓲ ꓣꓳ ꓣꓳ ꓟꓲꓽ ꓙꓱꓽ ꓟꓲꓽ ꓡꓳꓸ ꓢꓴ ꓕꓲ ꓣꓳ ꓣꓳ ꓖꓶ ꓕꓲ ꓟ ꓣꓳ ꓧꓪꓸ ꓛꓲ ꓦ ꓡꓯ꓿ ꓠꓻ ꓢꓴ ꓕꓲ ꓣꓳ ꓙꓳ ꓐꓯ ꓐꓯ ꓖꓬ ꓐꓯ ꓢꓲ ꓣꓳ ꓙꓽ ꓟꓶ ꓓꓴ ꓟ ꓢꓲ ꓬꓲ ꓖꓰ ꓕꓽ ꓠꓲ ꓪꓴꓸ ꓐꓯ ꓪꓴ-ꓢ ꓔꓯ ꓡꓬ ꓕꓽ ꓢꓲ ꓝꓸ ꓧꓳ ꓓꓴ ꓬꓰ꓿ ꓬꓰ-ꓢꓴ ꓠꓽ ꓪꓴ-ꓢ ꓬꓲ ꓤ ꓟꓲ ꓠꓯ ꓗꓪ ꓡ ꓢꓴ ꓥꓳ꓿ ꓥ ꓠꓲ ꓬꓰ ꓠꓲ ꓥ ꓠꓽ ꓪꓴ-ꓢ ꓤ ꓥꓳ ꓫꓬ ꓠꓲ ꓟꓽ ꓐꓯ꓿ ꓪꓴꓸ ꓟ ꓔꓯꓹ ꓢꓲ ꓖꓯ ꓪꓴ-ꓢ ꓐꓯ ꓢꓲ ꓠꓬꓲ ꓬꓲ ꓮꓸ ꓫꓵ ꓐꓯ ꓠꓬ ꓟꓽ ꓐꓳ ꓔ꓿ ꓟꓴꓽ ꓗꓪ ꓕꓯ ꓢꓲ ꓗꓪ ꓡꓳꓸ ꓢꓲ ꓠꓲ ꓫꓸ ꓟꓳ ꓖꓶ ꓗꓷ ꓠꓬ ꓐꓯ꓿ ꓫꓸ ꓟꓳ ꓕꓲ ꓕꓲ ꓘꓶꓽ ꓟ ꓗꓹ ꓠꓬ ꓒꓵꓽ ꓫꓵ ꓕꓲ ꓘꓶꓽ ꓥ ꓓꓴꓽ ꓙ ꓠꓬꓲ ꓢꓲ ꓫꓸ ꓟꓳ ꓖꓶ ꓗꓷ ꓕꓯ ꓠꓽ ꓠꓲ ꓕꓲ ꓘꓰ ꓕꓲ ꓘꓰ ꓑ ꓑ ꓟ ꓧꓶꓸ ꓕꓯ ꓦꓯꓸ ꓑꓸ ꓠꓲ ꓥꓪꓸ ꓧꓪꓽ ꓟ ꓪ ꓕꓯ ꓬꓰ-ꓢꓴ ꓠꓲ ꓗꓷ ꓮꓯꓹ ꓟꓽ ꓐꓯ꓿ ꓬꓲ ꓛꓳꓽ ꓒꓯꓹ ꓕꓱ ꓗꓪ ꓮ ꓠꓬꓲ ꓣꓳ ꓠꓬ ꓞꓲ ꓠꓬꓲ ꓣꓳ ꓟ ꓠꓲ ꓠꓯꓸ ꓠꓳ ꓦꓬꓼ ꓪ ꓟ ꓔꓯ ꓢꓯꓼ ꓖꓶ ꓕꓲ ꓗ ꓕꓲ ꓣꓳ ꓠꓬ ꓡꓰ ꓟꓽ ꓢꓷ ꓬꓲ ꓙ ꓡꓯꓽ ꓧꓪ ꓢꓴ ꓟ ꓠꓯꓸ ꓟꓳ ꓥꓪ ꓔꓳ ꓣꓳ ꓔꓲ ꓥꓳ ꓫꓬ ꓠꓲ ꓬꓲ ꓛꓳꓽ ꓒꓯꓹ ꓐꓴ ꓔꓯ ꓕꓱ ꓡꓱ ꓖꓶ ꓢꓲ ꓠꓲ ꓖꓪ ꓞꓳ ꓤ ꓔꓯ ꓔꓯ ꓑꓶꓸ ꓬꓯꓼ ꓐꓯ꓿ ꓮ ꓡ ꓬꓲ ꓪꓽ ꓦꓬꓼ ꓠꓬꓲ ꓗꓪ ꓕꓲ ꓐꓯ ꓞꓲ ꓟ ꓪꓽ ꓡ ꓡ ꓔꓳ ꓫꓵꓽ ꓪꓴꓸ ꓡꓰ ꓕꓲ ꓘꓱꓹ ꓖꓪ ꓡꓰ ꓟꓳ꓿ ꓮ ꓡ ꓪꓴꓸ ꓟ ꓕꓱ ꓡꓱ ꓔꓯ ꓢꓲ ꓬꓰ-ꓢꓴ ꓠꓲꓹ ꓗꓪ ꓕꓱ ꓡꓱ ꓕꓱ ꓡꓱ ꓘꓰꓸ ꓗꓷ ꓖꓴ ꓖꓳ ꓢ ꓕꓲ ꓣꓳ ꓟ ꓡ ꓐꓯ ꓞꓲ ꓟ ꓕꓲ ꓓ ꓟ ꓥ ꓕ ꓫꓬ ꓟ ꓗꓷ ꓪ ꓫꓬ ꓠꓲ ꓪꓴꓸ ꓕꓽ ꓪꓴꓸ ꓡꓰ ꓖꓰ ꓕꓽ ꓕꓲ ꓟ ꓕꓱ ꓡꓱ ꓔꓯ ꓢꓲ ꓕꓱ ꓡꓱ ꓞꓳ ꓟꓳꓻ ꓕꓱ ꓤ ꓠꓱ ꓕꓱ ꓮꓽ ꓚꓳ ꓔꓯ ꓪꓴꓸ ꓡꓰ ꓑꓶ ꓪ ꓗꓴ ꓠꓯ ꓣꓳ ꓟ ꓢꓷ ꓪꓴꓸ ꓡꓰ ꓖꓶ ꓥ ꓥ ꓢꓷ ꓮ ꓡꓲ ꓢꓲ ꓑꓶ ꓖꓶ ꓥꓪ ꓔꓴ ꓣꓳ ꓟ ꓔꓯ ꓑꓶ ꓓꓳ ꓑꓶ ꓖꓴ ꓡꓰ ꓗꓪ ꓛꓲ ꓗꓪ ꓕꓲ ꓧꓪ ꓑꓶ ꓖꓴ ꓐꓯ ꓡ ꓢꓲ ꓠꓲ ꓬꓰ-ꓢꓴ ꓔꓬ ꓗꓪ ꓕꓲ ꓧꓪ ꓬꓰ-ꓢꓴ ꓠꓲ ꓪꓴꓸ ꓡꓰ ꓕꓲ ꓘꓰ ꓕꓲ ꓘꓰ ꓕꓲ ꓘꓰ ꓥ ꓪ ꓟ ꓮ ꓡꓲ ꓮ ꓡꓲ ꓫꓵꓽ ꓥ ꓣꓳ ꓣꓳ ꓮ ꓟꓶ ꓦꓬꓼ ꓠꓬꓲ ꓗꓪ ꓐꓯ ꓑ ꓑ ꓮ ꓠꓬꓲ ꓘꓰ ꓙꓳ ꓡꓰ ꓙꓳ ꓕꓲ ꓘꓰ ꓟ ꓘꓰ ꓩꓴ ꓕꓽ ꓕꓲ ꓐꓶꓽ ꓣꓳ ꓣꓳ ꓡꓰ ꓦꓬꓼ ꓑ ꓕꓲ ꓘꓰ ꓟ ꓗꓷ ꓘꓰ ꓚꓴ ꓑꓳ ꓣꓳ ꓣꓳ ꓪ꓿ ꓮ ꓕꓽ ꓦꓬꓼ ꓥꓪ ꓔꓴ ꓘꓰ ꓗꓷ ꓕꓽ ꓗꓷ ꓠꓬꓲ ꓢꓲ ꓡꓲ ꓟꓳꓻ ꓟꓽ ꓟꓵ ꓟꓵ ꓘꓰ ꓬꓰ ꓗꓴ ꓠꓯ ꓖꓳ ꓡꓱ ꓗꓷ ꓬꓰ-ꓢꓴ ꓡꓯꓼ ꓒꓯꓹ ꓗꓪ ꓚꓳ ꓪꓴ-ꓢ ꓢꓯꓼ ꓪꓽ ꓗꓪ ꓚꓳ ꓠꓲ ꓥꓪ ꓔꓴ ꓣꓳ ꓤ ꓢꓲ ꓠꓲ ꓬꓲ ꓟꓶ ꓠꓽ ꓜꓰꓻ ꓡꓰ ꓗꓪ ꓛꓲ ꓪꓴ-ꓢ ꓠꓲ ꓕꓱ ꓡꓱ ꓬꓰ ꓐ ꓡ꓿ ꓮꓽ ꓢꓳ ꓞꓳ ꓡꓰ ꓒ ꓟ ꓠꓲ ꓗꓷ ꓮꓳ ꓟ ꓒꓳ ꓕꓱ ꓠꓴ ꓜꓴꓽ ꓙꓰ ꓐꓯ ꓔꓯ ꓖꓰ ꓟꓽ ꓐꓯ ꓚꓰꓼ ꓐꓯ ꓡꓰ ꓥꓳ ꓡꓰ꓿ ꓪꓴꓸ ꓟ ꓖꓶ ꓪꓴꓸ ꓟ ꓕꓲ ꓛꓱ ꓪꓴꓸ ꓡꓰ ꓠꓲ ꓮ ꓡꓲ ꓕꓲ ꓒꓳꓹ ꓗꓪ ꓖꓶ ꓪꓴ-ꓢ ꓠꓲ ꓜꓯꓻ ꓜꓳꓽ ꓦ ꓐꓷ꓿ ꓪꓴꓸ ꓘꓴꓻ ꓛꓲ ꓕꓯ ꓠꓲ ꓓꓴꓽ ꓙꓽ ꓟꓶ ꓓꓴ ꓮ ꓕꓽ ꓡꓰ ꓟꓽ ꓟꓳꓻ ꓠꓬꓲ ꓫꓵꓽ ꓪꓴꓸ ꓡꓰ ꓗꓷ ꓡꓰ ꓐꓷ꓿ ꓦꓯꓸ ꓑꓸ ꓜꓽ ꓓꓳ ꓣꓳ ꓐꓯ ꓕꓽ ꓙꓬ ꓖꓰ ꓡꓯꓼ ꓖꓶ ꓟꓽ ꓐꓯ ꓢꓲ ꓪꓴꓸ ꓕꓱ ꓮꓽ ꓢꓳ ꓪꓽ ꓘꓴ ꓢꓲ ꓑꓶ ꓦꓳ ꓫꓬ ꓟ ꓬꓲ ꓘꓰꓸ ꓟ ꓦ ꓙꓳ ꓫꓸ ꓡꓯ ꓟꓽ ꓐꓱ ꓫꓵꓽ꓿ ꓪꓴꓸ ꓟ ꓖꓶ ꓕꓲ ꓪꓺꓼ ꓓꓴꓽ ꓙꓽ ꓠꓬꓲ ꓢꓲ ꓥ ꓧꓶꓸ ꓕꓯ ꓪꓴꓸ ꓟ ꓖꓶ ꓟꓽ ꓓꓴꓽ ꓙꓽ ꓠꓬꓲ ꓫꓬ ꓠꓯ ꓮꓽ ꓔꓳ ꓔꓴ ꓛꓬ ꓦꓲ ꓠꓯ ꓗꓷ ꓦꓯꓸ ꓑꓸ ꓕꓲ ꓫꓵꓽ ꓐꓲ ꓕꓳ ꓤ ꓪꓴꓸ ꓔꓶ ꓖꓶ ꓦꓲ ꓟꓶ ꓪꓴꓸ ꓫꓬ ꓠꓲ ꓟꓽ ꓐꓯ꓾ ꓠꓬꓹ ꓤ ꓪꓴꓸ ꓔꓶ ꓖꓶ ꓦꓲ ꓟꓶ ꓪꓴꓸ ꓫꓬ ꓠꓲ ꓟꓽ ꓐꓯ꓿ ꓬꓲ ꓜꓰꓽ ꓟ ꓖꓶ ꓮꓽ ꓔꓳ ꓕꓽ ꓚꓬꓹ ꓒꓲꓼ ꓙꓳ꓿ ꓣꓳ ꓘꓴꓻ ꓕꓲ ꓧꓪꓸ ꓧꓪ ꓠꓽ ꓜꓳꓽ ꓔꓯ ꓥꓳ ꓫꓬ ꓠꓲ ꓐꓯ ꓢꓲ ꓚꓬꓹ ꓒꓲꓼ ꓓꓴ ꓟ ꓠꓽ ꓟꓯꓻ ꓖꓰ ꓬꓰ ꓟ ꓧꓪꓽ ꓒꓴ ꓟꓵ ꓖꓶ ꓕꓱ ꓡꓰ ꓥꓳ꓿ ꓪꓴꓸ ꓟ ꓠꓽ ꓜꓳꓽ ꓶ ꓥꓳ꓿ ꓬꓲ ꓢꓲ ꓒꓽ ꓗꓸ ꓡꓰ ꓟꓽ ꓙꓳ꓿ ꓥ ꓝꓲ ꓠꓯ ꓟꓽ ꓥ ꓐꓯ ꓡꓯꓼ ꓚꓲ ꓑꓲ ꓖꓳ꓿ ꓬꓲ ꓘꓰꓸ ꓟꓽ ꓔꓳ ꓔꓳ ꓕꓽ ꓒꓲꓼ ꓬꓲ ꓝꓲ꓿ ꓬꓲ ꓝꓲ ꓓꓴ ꓐꓴ ꓔꓯ ꓕꓲ ꓫꓵꓽ ꓟꓸ ꓔꓬ ꓫꓵꓽ꓿ ꓪꓴꓸ ꓗꓪ ꓚꓳ ꓡꓳ ꓡꓳ ꓑ ꓫꓬꓼ ꓑ ꓤ ꓐꓴ ꓔꓯ ꓖꓶ ꓠꓲ ꓟꓸ ꓠꓬꓲ ꓫꓵꓽ꓿ ꓜꓽ ꓓꓴ ꓔꓯ ꓠꓽ ꓮꓽ ꓔꓳ ꓔꓳ ꓟꓽ ꓬꓰ꓾ ꓚꓬꓹ ꓛꓲ ꓛꓬ ꓖꓪ ꓟꓽ ꓬꓰ꓾ ꓠꓴ ꓪꓽ ꓡꓳꓼ ꓡꓰꓳ ꓐꓯ ꓖꓶ ꓬꓲ ꓜꓰꓻ ꓟ ꓠꓽ ꓬꓽ ꓚꓲ ꓑꓲ ꓫꓸ ꓦ ꓓꓴ ꓥ꓿ ꓮ ꓡꓲ ꓟ ꓔꓯ ꓖꓪ ꓣꓳ ꓟꓽ ꓢꓷ꓿ ꓕꓲ ꓣꓳ ꓣꓳ ꓖꓬ ꓐꓯ ꓕꓱ ꓟ ꓫꓸ ꓠꓯ ꓜꓽ ꓓꓴ ꓖꓳ ꓐꓯ ꓢꓲ ꓠꓲ ꓖꓪ ꓬꓲ ꓟꓽ ꓢꓷ꓿ ꓪꓴꓸ ꓡꓯ ꓟꓲ ꓮꓽ ꓔꓳ ꓔꓳ ꓙꓳ ꓟꓽ ꓒꓲꓼ ꓬꓲ ꓝꓸ ꓙꓳ꓿ ꓑꓶꓸ ꓖꓶˍ ꓟ ꓗꓪ ꓥ ꓟꓲ ꓬꓲ ꓡꓲꓽ ꓙꓳ ꓙꓳ꓾ ꓜꓽˍ ꓟ ꓗꓪ ꓥ ꓟꓲ ꓬꓲ ꓡꓲꓽ ꓙꓳ ꓙꓳ꓾ ꓜꓽ ꓓꓳ ꓕꓯ ꓥ ꓟꓲ ꓬꓲ ꓐꓯ ꓤ ꓟ ꓖꓳˍ ꓟ ꓑ ꓑ ꓬꓲ ꓘꓰꓻ ꓪꓴꓸ ꓕꓱ ꓪꓴꓸ ꓡꓰ ꓖꓳˍ ꓥ ꓙꓳ꓿ ꓡꓳꓼ ꓓꓴ ꓟ ꓠꓽ ꓠꓲ ꓮꓽ ꓙꓵ ꓢꓴ ꓔꓲ ꓡꓳꓼ ꓣꓳ ꓪ꓿ ꓮꓸ ꓙꓬ ꓟꓽ ꓢꓯꓸ ꓥ ꓪ ꓟꓶ ꓑ ꓫꓵ ꓙꓽ ꓟꓳ ꓠꓬ ꓗꓳ ꓫꓵ ꓟꓵ ꓮ ꓐꓽ ꓪꓴ ꓧꓶꓸ ꓕꓯ ꓖꓰ ꓠꓬꓲ ꓫꓴ꓿ ꓮꓸ ꓙꓬ ꓠꓽ ꓗꓪ ꓡꓰ ꓟꓽ ꓙꓳ ꓐꓯ ꓟꓽ ꓠꓬꓲ ꓟꓲ ꓐꓽ ꓟ ꓗꓪ ꓠꓽ ꓪꓴꓸ ꓡꓰ ꓖꓶ ꓬꓰ-ꓢꓴ ꓦꓬꓼ ꓠꓬꓲ ꓗꓪ ꓬꓲ ꓪꓽ ꓮꓸ ꓫꓵ ꓕꓲ ꓟ ꓟ ꓔꓯ ꓗꓪ ꓣꓳ ꓑ-ꓡ-ꓢ-ꓔꓲ ꓟ ꓡꓰ ꓟꓽ ꓙꓳ ꓫꓵ ꓠꓲ ꓮꓸ ꓫꓵ ꓕꓲ ꓟ ꓟ ꓔꓯꓹ ꓢꓲ ꓖꓬ ꓚꓰꓼ ꓥ ꓢꓲ ꓖꓳ ꓡꓯ ꓟꓲ ꓜꓽ ꓓꓴ ꓠꓬ ꓒ ꓐꓴ ꓖꓳ ꓡꓱ ꓜꓽ ꓪ ꓣꓳ ꓪ꓿ ꓬꓰ-ꓢꓴ ꓠꓲ ꓓꓴꓽ ꓙꓽ ꓟꓶˍ ꓟ ꓟꓲ ꓕꓲ ꓟ ꓬꓰ ꓡ ꓪ꓿ ꓬꓲ ꓠꓲ ꓬꓲ ꓪꓴꓸ ꓕꓲ ꓫꓵꓽ ꓮ ꓡꓲ ꓬꓰ ꓐꓯˍ ꓠꓴ ꓪꓽ ꓠꓲ ꓬꓰ ꓗꓪ ꓬꓲ ꓐꓽ ꓟꓽ ꓐꓯˍ ꓬꓰ-ꓢꓴ ꓬꓲ ꓛꓳꓽ ꓒꓯꓹ ꓐꓴ ꓔꓯ ꓠꓬꓲ ꓫꓵꓽ ꓕꓲ ꓫꓵꓽ ꓟ ꓠꓽ ꓠꓲ ꓠꓴ ꓪꓽ ꓘꓴꓽ ꓮꓸ ꓫꓵ ꓙꓳˍ ꓙꓳˍ ꓓꓴ ꓟ ꓥ ꓚ ꓔꓯꓹ ꓡꓯ꓿ ꓥ ꓠꓲ ꓶꓼ ꓥꓳꓽ ꓙꓱꓽ ꓩꓴ ꓡ ꓕꓽ ꓠꓽ ꓡꓳꓼ ꓡ ꓥ꓿ ꓡꓳꓼ ꓡ ꓓꓴ ꓟ ꓠꓲ ꓟꓽ ꓞꓲ ꓑꓶꓸ ꓖꓶˍ ꓕꓽ ꓥ ꓟꓲ ꓬꓲ ꓡꓲꓽ ꓙꓳ ꓙꓳ ꓢꓴ ꓡꓯꓽ ꓘꓳ ꓓꓴ ꓟꓽ ꓙꓳ ꓙꓳ ꓠꓴ ꓢꓴ ꓠꓴ ꓠꓲꓹ ꓟ ꓫꓸ ꓡꓯꓽ ꓘꓳ ꓓꓴ ꓟꓽ ꓙꓳ ꓙꓳ ꓖꓴ ꓬꓲ ꓕꓯ ꓥ ꓟꓲ ꓟꓽ ꓚꓬꓹ ꓒꓲꓼ ꓒꓲꓼ ꓦꓲ ꓘꓴꓻ ꓬꓲꓼ ꓖꓰ ꓢꓲ ꓟ ꓮꓽ ꓙꓵ ꓡꓰ ꓒ ꓐꓴ꓿ ꓪꓴꓸ ꓡꓰ ꓖꓶ ꓧꓪꓽ ꓗꓳ ꓓꓵꓽ ꓕꓲ ꓕꓱ ꓗꓪ ꓐꓯ ꓕꓽ ꓠꓲꓹ ꓟꓬ ꓕꓱ ꓡꓰ ꓒ ꓐꓴ ꓜꓽ ꓪ ꓫꓬꓼ ꓠꓲ ꓮ ꓟꓶ ꓗꓳ ꓑꓳꓸ ꓕꓱ ꓟꓸ ꓒ ꓕꓯ ꓟ ꓔꓯ ꓛꓳ ꓗꓹ ꓖꓰ ꓡꓯꓼ ꓐꓯ ꓢꓲ ꓠꓲ ꓪꓴꓸ ꓕꓽ ꓚꓳꓸ ꓡꓰ ꓚꓴꓽ ꓬꓲ ꓓꓶꓽ ꓢꓲ ꓟ ꓠꓬ ꓫꓬꓹ ꓠꓯ ꓕꓲ ꓠꓬꓲ ꓟ ꓖꓶ ꓔꓯ ꓧꓳꓸ ꓮ ꓡꓲ ꓟ ꓖꓶ ꓩꓵꓽ ꓟ ꓔꓯ ꓠꓱꓽ ꓫꓬꓼ ꓠꓯ ꓧꓳꓽ ꓕꓱ ꓣꓳ ꓪ ꓔꓲ ꓟ ꓕꓳ ꓟ ꓩꓴ ꓗꓷ ꓡꓯ꓿ ꓣꓳ ꓠꓲ ꓣꓳ ꓪ ꓔꓲ ꓬꓰ ꓡꓯ ꓐꓯ ꓕꓯ ꓬꓰ ꓧꓳ ꓟꓽ ꓠꓽ ꓥꓳ ꓢꓯ ꓣꓳ ꓕꓲ ꓡꓰ ꓜꓳꓽ ꓥꓳ ꓫꓬꓼ ꓠꓲ ꓐꓯ ꓟ ꓞꓳ ꓤ ꓚꓱꓹ ꓗꓪ ꓔꓲ ꓪꓴꓸ ꓡꓰ ꓙꓽ ꓟꓶ ꓠꓬꓹ ꓐꓷˍ ꓥꓳ꓿ ꓣꓳ ꓙꓳˍ ꓓꓴ ꓟ ꓢꓲ ꓒꓽ ꓔꓯ ꓡꓯꓼ ꓙꓱ ꓕꓽ꓾ ꓤ ꓠꓱ ꓕꓲ ꓕꓲ ꓣꓳ ꓟ ꓠꓲ ꓢꓲ ꓒꓽ ꓔꓯ ꓡꓯꓼ ꓙꓱ ꓕꓽ꓿ ꓮ ꓬꓲ ꓔꓴ ꓣꓳ ꓤ ꓪꓳ ꓐꓯ꓾ ꓬꓲ ꓕꓲ ꓣꓳ ꓤ ꓠꓽ ꓔ ꓓꓴ ꓟ ꓥꓪ ꓔꓴ ꓪꓴꓸ ꓔ ꓤ ꓟꓶ ꓐꓰ ꓤ ꓠꓱ ꓐꓴ ꓮꓽ ꓙꓵ ꓔꓯ ꓐꓯ ꓐꓯ ꓠꓲ ꓮꓽ ꓘꓶꓸ ꓟꓽ ꓐꓯ ꓖꓶ ꓕꓲ ꓟꓶ ꓐꓯ ꓦ ꓡꓯ ꓟꓽ ꓥ꓿ ꓖꓼ ꓡꓯꓼ ꓖꓼ ꓙꓰ ꓣꓳ ꓟꓽ ꓢꓷꓸ ꓠꓯ ꓦꓲ ꓔꓴ ꓚꓬ ꓟꓽ ꓢꓷꓸ꓿ ꓪꓴꓸ ꓡꓰ ꓖꓶ ꓣꓳ ꓫꓸ ꓪ ꓕꓱ ꓠ ꓝꓲ ꓟ ꓪꓴꓸ ꓟꓯꓼ ꓕꓲ ꓔꓴ ꓣꓳ ꓜꓽ ꓪ ꓣꓳ ꓪꓴꓸ ꓔꓯ ꓬꓲ ꓜꓲ ꓡꓰ ꓜꓲ ꓪ꓿ ꓣꓳ ꓔꓯ ꓒꓴ ꓟ ꓙꓳ ꓕ ꓠ ꓘꓹ ꓗꓪ ꓗꓷ ꓕꓽ ꓕꓲ ꓠꓬꓲ ꓟ ꓬꓲ ꓘꓴ ꓗꓪ ꓕꓲ ꓟꓶ ꓑꓶ ꓢꓯꓸ ꓟꓬꓽ ꓡꓳ ꓫꓵꓽ ꓙꓳ ꓠꓯ꓿ ꓬꓰ-ꓢꓴ ꓠꓲ ꓥ ꓚ ꓔꓯ ꓡꓯ ꓐꓯ ꓔ ꓬꓲ ꓑꓶ ꓢꓯꓸ ꓟ ꓮ ꓠꓬ ꓖꓴ ꓞꓳ ꓑ ꓤ ꓟ ꓔꓯ ꓡꓰ ꓐꓯ ꓡꓰ ꓮ ꓠꓬ ꓔꓴ ꓑꓶ ꓢꓯꓸ ꓥ꓿ ꓥꓪ ꓔꓴ ꓣꓳ ꓑꓶ ꓢꓯꓸ ꓗ ꓕꓲ ꓣꓳ ꓜꓽ ꓠꓹ ꓟ ꓔ ꓓꓴ ꓟ ꓥꓪ ꓔꓴ ꓣꓳ ꓜꓽ ꓕꓽ ꓮ ꓠꓬ ꓔꓴ ꓑꓶ ꓢꓯꓸ ꓥ꓿ ꓥꓪ ꓔꓴ ꓑꓶ ꓢꓯꓸ ꓤ ꓠꓱ ꓟ ꓔꓯ ꓟꓽ ꓚ ꓐꓯ ꓠꓲ ꓡꓲ ꓔꓴ ꓗꓴ ꓦ ꓠꓲ 99 ꓑꓶ ꓢꓯꓸ ꓥꓳ ꓡꓰ꓿ ꓬꓰ-ꓢꓴ ꓠꓲ ꓕꓳ ꓟ ꓬꓰ ꓓꓴ ꓟ ꓠꓽ ꓠꓲ ꓮ ꓔꓳ ꓔꓳ ꓬꓲ ꓫꓵꓽ ꓟ ꓥ꓿ ꓮ ꓟꓯꓹ ꓧꓪ ꓡꓰ ꓐꓯ ꓠꓴ ꓪꓽ ꓪꓴꓽ ꓧꓶ ꓐꓯ ꓥ ꓚ ꓡꓯ ꓠꓴ ꓪꓽ ꓜꓲ ꓟ ꓡꓳ ꓐꓯ ꓪꓴ-ꓢ ꓔꓯ ꓓꓰꓽ ꓗꓷ ꓠꓬꓲ ꓤ ꓪꓴ ꓕꓱ ꓡꓰ ꓮ ꓫꓵ ꓦ ꓟꓲ ꓡꓰ ꓬꓰ ꓟ ꓗꓴ ꓪꓴꓸ ꓡꓰ ꓖꓶ ꓦꓲ ꓟꓶ ꓪꓴꓸ ꓫꓵ ꓮ ꓠꓬꓲ ꓣꓳ ꓥ ꓐꓯ ꓫꓵ꓾ ꓮ ꓠꓬꓲ ꓟ ꓥ ꓐꓯ ꓫꓵ꓿ ꓥꓳ ꓡꓰ ꓕꓲ ꓔꓴ ꓣꓳ ꓟ ꓖꓶ ꓦꓲ ꓟꓶ ꓫꓵ ꓔ ꓟ ꓗꓪ ꓕꓲ ꓐꓱ ꓠꓲ ꓐꓯ ꓮ ꓪꓽ ꓠꓬꓲ ꓠꓬꓲ ꓛꓲ ꓗꓷ ꓡꓰ ꓥ ꓢꓯꓼ ꓖꓶ ꓐꓯ ꓪꓴꓸ ꓡꓰ ꓖꓶ ꓣꓳ ꓟꓽ ꓢꓷꓸ ꓥ꓿ ꓕꓲ ꓠꓬꓲ ꓠꓯ ꓠꓯ ꓮ ꓚꓳ ꓟꓶ ꓘꓶꓽ ꓮ ꓓꓶꓽ ꓗꓷ ꓠꓲ ꓤ ꓟꓽ ꓜꓽ ꓔ ꓪꓴꓸ ꓡꓰ ꓦꓲ ꓟꓶ ꓪꓴꓸ ꓫꓵ ꓥꓳ꓿ ꓪꓴꓸ ꓡꓰ ꓠꓲ ꓕꓲ ꓔꓴ ꓑꓶ ꓢꓯꓸ ꓥꓪ ꓔꓴ ꓑꓶ ꓢꓯꓸ ꓕꓱ ꓡꓱ ꓫꓵꓽ ꓠꓯ ꓬꓲ ꓟꓬꓸ ꓡꓰ ꓘꓳ ꓟꓽ ꓠꓽ ꓟꓲ ꓠꓯ ꓔꓲ ꓢꓶ ꓟ ꓗꓪ ꓣꓳ ꓜꓽ ꓔꓶ ꓕꓯ ꓡꓰ ꓕꓲ ꓐꓳ ꓟ ꓮꓽ ꓘꓶꓸ ꓐꓯ ꓕꓽ ꓢꓲ ꓦ 250 300 ꓐꓳ ꓚꓬ ꓪ ꓥ꓿ ꓜꓽ ꓘꓶꓸ ꓙꓲˍ ꓟ ꓗꓪ ꓮꓽ ꓠꓲꓹ ꓥꓪ ꓠꓴꓽ ꓟꓵꓽ ꓒ ꓠꓬꓲ ꓕꓽ ꓕꓽ ꓡ ꓜꓽ ꓟ ꓪꓴꓸ ꓡꓰ 300 ꓐꓳ ꓫꓵꓸ ꓗꓷ ꓕꓽ ꓠꓽ ꓐꓶꓽ ꓓꓰ ꓟ ꓠꓲ ꓜꓽ ꓬꓲ ꓢꓲ ꓠꓲ 100 ꓐꓳ ꓡꓰ ꓟꓳꓼ ꓪ꓿ ꓗꓸ ꓠꓯꓸ ꓕꓲ ꓘꓳꓼ ꓟ ꓪꓴꓸ ꓠꓬꓲ ꓢꓯꓼ ꓕꓵꓼ ꓪꓴꓸ ꓛꓬ ꓠꓲ ꓮ ꓡꓲ ꓐꓯ ꓬꓲ ꓪ ꓐꓯ ꓢꓲ ꓠꓲ ꓠꓴ ꓟꓽ ꓢꓷꓸ ꓔ ꓧꓪ ꓠꓯꓸ ꓟꓴ ꓥ ꓠꓴꓽ ꓖꓶ ꓠꓲ ꓢꓲ ꓜꓽ ꓘꓶꓻ ꓠꓲ ꓜꓽ ꓔꓶ ꓠꓲ ꓜꓽ ꓶ ꓠꓲ ꓕꓲ ꓬꓲ ꓫꓴ ꓜꓽ ꓶ ꓝꓲ ꓟ ꓔꓯ ꓛꓲ ꓠꓲ ꓟꓽ ꓠꓹ ꓟꓳ ꓢꓲ ꓠꓲ ꓪ ꓕꓽ ꓞꓲ ꓠꓬ ꓣꓳ ꓕꓱ ꓫꓵꓽ ꓠꓬꓲꓽ ꓐꓳ ꓔꓶ ꓡꓯꓼ ꓐꓯ ꓢꓲ ꓠꓬꓲꓽ ꓐꓳ ꓔꓶ ꓪꓴꓸ ꓕꓲ ꓘꓳ ꓟ ꓠꓲ ꓐꓶꓽ ꓓꓰ ꓖꓶ ꓟꓽ ꓟꓽ ꓘꓶꓻ ꓡꓳ ꓡ ꓢꓲ ꓠꓲ ꓮ ꓡ 500 ꓐꓳ ꓪ ꓣꓳ꓿ ꓠꓴ ꓪꓽ ꓜꓲ ꓟꓵ ꓠꓬꓹ ꓕꓽ 500 ꓐꓳ ꓕꓽ ꓗꓷ ꓮ ꓠꓯ ꓕꓲ ꓘꓳ ꓐꓱ ꓟꓽ ꓧꓪ ꓣꓳ ꓟꓽ ꓐꓯ ꓓꓴ ꓟ ꓠꓬꓲ ꓟꓽ ꓞꓲ ꓠꓲ ꓗꓪ ꓫꓵ ꓠꓯ ꓥꓳ ꓡꓰ꓿ ꓬꓰ-ꓢꓴ ꓠꓲ ꓖꓶ ꓪꓴꓸ ꓡꓰ ꓕꓲ ꓐꓱ ꓡꓯ ꓗꓷ 30 ꓩꓴ 60 ꓩꓴ 100 ꓩꓴ ꓟꓬꓽ ꓡ ꓥ ꓐꓱ ꓡꓯ꓿ ꓕꓲ ꓘꓴꓸ ꓠꓽ ꓬꓲ ꓦ ꓓꓰꓽ ꓟꓽ ꓗꓷ ꓣꓳ꓾ ꓬꓲ ꓔꓴ ꓗꓷ ꓣꓳ꓿ ꓣꓳ ꓢꓲ ꓒꓽ ꓣꓳ ꓬꓰ-ꓢꓴ ꓠꓽ ꓠꓲ ꓠꓯ ꓞꓲ ꓫꓬꓹ ꓐ ꓟ ꓡꓰ ꓟꓽ ꓞꓲ ꓢꓯꓼ ꓟꓬ ꓝꓸ ꓐ ꓡ ꓓꓴ ꓟ ꓡꓰ ꓟꓽ ꓞꓲ ꓣꓳ ꓗꓳꓸ ꓓꓵꓽ ꓗꓪ ꓣꓱꓽ ꓬꓯꓼ ꓓꓴ ꓟ ꓖꓶ ꓬꓲ ꓟꓽ ꓢꓷꓸ ꓟꓽ ꓔ꓿ ꓠꓲꓹ ꓟ ꓟꓽ ꓠ ꓟꓽ ꓔ꓿ ꓮ ꓡꓯ ꓠꓲꓹ ꓓ ꓣꓳ ꓠꓯ ꓞꓲ ꓢꓲ ꓒꓽ ꓬꓰ-ꓢꓴ ꓠꓬ ꓐꓯ ꓢꓲ ꓠꓬꓲ ꓟꓳꓼ ꓖꓪ ꓙꓳ ꓥꓳ ꓡꓰ꓿ ꓮ ꓐꓯ ꓠꓯ ꓞꓲ ꓢꓲ ꓒꓽ ꓔꓬ ꓟꓽ ꓥ ꓗꓳ ꓐꓯ ꓐꓯ ꓧꓳ ꓗ ꓧꓪ ꓛꓲ ꓟ ꓗꓷ ꓠꓯ ꓞꓲ ꓫꓬꓹ ꓔ ꓕ ꓠꓯ ꓞꓲ ꓢꓲ ꓒꓽ ꓥꓳ ꓡꓯ ꓟꓳ ꓢꓲ ꓟꓲ ꓬꓰ ꓐꓯ ꓢꓲ ꓟꓲ ꓬꓰ ꓒ ꓐꓯ ꓥꓳ ꓡꓯ ꓐꓯ ꓢꓲ ꓠꓲ ꓪꓴꓸ ꓡꓰ ꓐꓳ ꓦꓴ ꓫꓬꓹ ꓙꓳ꓿ ꓬꓰ-ꓢꓴ ꓔꓯ ꓠꓯ ꓞꓲ ꓢꓲ ꓒꓽ ꓐꓯ ꓠꓲ ꓬꓲ ꓟꓲ ꓟꓲ ꓖꓳ ꓫꓵ ꓟꓽ ꓥ꓿ ꓬꓲ ꓬꓰ ꓟ ꓗꓪ ꓚꓳ ꓪꓴꓸ ꓡꓰ ꓐꓯ ꓠ ꓞꓲ ꓟ ꓐꓯ ꓫꓬꓹ ꓙꓳ꓿ ꓣꓳ ꓜꓲꓼ ꓜꓲꓼ ꓓꓴ ꓟ ꓟꓲ ꓠꓯ ꓗꓪ ꓠꓬꓹ ꓔ ꓟꓽ ꓓ ꓟꓽ ꓢ ꓟ ꓠꓽ ꓮꓸ ꓫꓵ ꓥ ꓐꓯ ꓔ꓿ ꓮ ꓠꓱ ꓦꓬꓼ ꓠꓬꓲ ꓗꓪ ꓖꓳ ꓡꓰ ꓐꓯ ꓥꓳ꓿ ꓑ ꓑ ꓕꓳ ꓟ ꓙꓳ ꓔ ꓠꓬꓲ ꓠꓹ ꓙꓳ꓿ ꓠꓱ ꓐꓯ ꓮꓸ ꓫꓵ ꓟꓽ ꓙꓳ ꓡꓰ ꓑ ꓑ ꓟ ꓙꓳ ꓔ ꓠꓬꓲ ꓠꓹ ꓙꓳ꓿ ꓪ ꓔꓯ ꓪ ꓦꓬꓼ ꓠꓬꓲ ꓗꓪ ꓠꓲ ꓫꓪ ꓟ ꓥꓳ ꓫꓬ ꓫꓪ ꓒꓵꓽ ꓫꓪ ꓑ ꓑ ꓥ꓿ ꓣꓳ ꓚ ꓥꓳ ꓐꓯ ꓠꓲ ꓮ ꓟꓶ ꓟꓽ ꓜꓳꓽ ꓡꓰ ꓖꓶ ꓠꓸ ꓐꓯ ꓓꓴ ꓟ ꓟꓳ ꓠꓸ ꓢꓲꓽ ꓟ ꓠꓸ ꓒꓵꓽ ꓐꓯ ꓜꓻ ꓒꓵꓽ ꓮ ꓡꓲ ꓐꓯ ꓡꓰ ꓐꓯ ꓟꓳ ꓡꓰ ꓖꓶ ꓣꓳ ꓕꓲ ꓑ ꓑ ꓐꓯ ꓗ ꓠꓬꓲ ꓥꓳ꓿ ꓮꓸ ꓫꓵ ꓟꓽ ꓙꓳ ꓖꓶ ꓙꓳ ꓕꓽ ꓠꓲ ꓜꓲꓽ ꓓ ꓟꓳ꓿ ꓪ ꓔꓯ ꓣꓳ ꓦꓬꓼ ꓠꓬꓲ ꓗꓪ ꓠꓲ ꓑ ꓑ ꓙꓳ ꓙꓳ ꓖꓶ ꓟ ꓮ ꓡꓴ ꓤ ꓗꓪ ꓚ ꓢꓲ ꓠꓲ ꓜꓻ ꓩꓴ ꓕꓱ ꓡꓰ ꓜꓽ ꓥꓳ꓿ ꓪꓴꓸ ꓟ ꓙꓳ ꓕꓽ ꓜꓲꓽ ꓓ ꓪꓴꓸ ꓫꓬ ꓠꓯ ꓡ ꓜꓲꓼ ꓟ ꓗ ꓡꓲ ꓪꓴ ꓟꓽ ꓔ ꓐꓯ ꓗꓷ ꓠꓲ ꓮ ꓜꓽ ꓤ ꓪꓴꓸ ꓗꓪ ꓪꓴꓸ ꓡꓰ ꓐꓯ ꓩꓴ ꓕꓽ ꓐꓯ ꓠꓸ ꓞꓼ ꓐꓳ ꓐꓯ ꓗꓷ ꓞꓼ ꓐꓳ ꓐꓯ ꓠꓸ ꓮꓸ ꓫꓵ ꓟꓽ ꓙꓳ ꓖꓶ ꓥꓳ ꓡꓰ꓿ ꓮ ꓘꓶꓸ ꓙꓲ ꓓꓴ ꓟ ꓗꓷ ꓮ ꓠꓳꓸ ꓛꓲ ꓟ ꓠꓯ ꓗꓷ ꓥꓳ ꓡꓰ꓿ ꓪꓴꓸ ꓟ ꓙꓳ ꓕꓽ ꓗꓷ ꓕꓲ ꓡꓰ ꓮ ꓠꓬꓲ ꓖꓶ ꓜꓽ ꓘꓶꓽ ꓫꓸ ꓟ ꓮ ꓡꓯ ꓖꓶ ꓟꓽ ꓖꓴ ꓮ ꓘꓶꓸ ꓐꓯ ꓪ ꓟ ꓠꓲ ꓥꓳ ꓡꓰ꓿ ꓪꓽ ꓢꓲ ꓥꓳ ꓗꓷ ꓕꓲ ꓡꓰ ꓐꓯ ꓥꓳ꓿ ꓪ ꓡꓯ ꓖꓶ ꓮ ꓘꓶꓸ ꓙꓲ ꓮ ꓠꓳꓸ ꓛꓲ ꓕꓲ ꓟ ꓖꓶ ꓮ ꓟꓶ ꓕꓲ ꓟ ꓟ ꓠꓲ ꓘꓽ ꓘꓽ ꓢꓶ ꓥ ꓠꓴ ꓕꓲ ꓦꓲ ꓢꓴ ꓮꓽ ꓙꓵ ꓠꓲ ꓕꓲ ꓟ ꓜꓽ ꓗꓴꓸ ꓬꓰ ꓪ꓿ ꓮ ꓘꓶꓸ ꓡꓰ ꓮ ꓟꓶ ꓠꓽ ꓪꓴꓸ ꓡꓰ ꓟꓶ ꓢꓲꓼ ꓗꓴꓸ ꓬꓰ ꓪ꓿ ꓬꓰ-ꓢꓴ ꓠꓲ ꓬꓲ ꓪꓽ ꓔꓯ ꓖꓶ ꓜꓽ ꓔ ꓐꓯ ꓓꓴ ꓟ ꓧꓪꓽ ꓟ ꓖꓶ ꓪꓴꓸ ꓡꓰ ꓕꓲ ꓖꓶ ꓐꓷ꓿ ꓕꓱ ꓟ ꓟꓶ ꓕꓲ ꓘꓶꓽ ꓧꓪꓸ ꓛꓲ ꓓꓴ ꓑ ꓑ ꓟ ꓓꓰ ꓟꓽ ꓡꓳꓼ ꓢꓲꓽ ꓟ ꓬꓲ ꓐꓯ ꓓꓴ ꓖꓶ ꓜꓴꓽ ꓜꓰꓼ ꓟ ꓐꓯ ꓠꓲ ꓬꓰ-ꓢꓴ ꓠꓲ ꓐꓱ ꓖꓳ ꓦ ꓐꓱ ꓫꓵ꓿ ꓕꓱ ꓡꓱ ꓥ ꓕꓽ ꓪꓴꓸ ꓐꓯ ꓣꓳ ꓮ ꓟꓶ ꓟ ꓦꓬꓼ ꓠꓬꓲ ꓗꓪ ꓣꓳ ꓧꓪꓸ ꓛꓲ ꓓꓴ ꓐꓰ ꓓꓵꓽ ꓙꓽ ꓠꓬꓲ ꓓꓴ ꓮꓸ ꓫꓵ ꓮ ꓠꓬꓲ ꓫꓵ ꓙꓳ꓿ ꓛꓳ ꓒꓯꓹ ꓐꓴ ꓕꓱ ꓕꓲ ꓟ ꓗꓪ ꓚꓬꓴ ꓣꓳ ꓮꓸ ꓫꓵ ꓢꓳ ꓟꓶ ꓓꓴ ꓙꓳ꓿ ꓫꓸ ꓓꓴ ꓙꓲ ꓣꓳ ꓓꓴ ꓘꓶꓻ ꓡꓶꓽ ꓓꓴ ꓟꓽ ꓥ ꓐꓯ ꓒꓴ ꓫꓵ ꓚꓱꓹ ꓟꓽ ꓥ ꓐꓯ ꓠꓻ ꓤ ꓒꓬꓽ ꓤ ꓚꓱꓹ ꓟꓽ ꓥ ꓐꓯ ꓶꓻ ꓡꓯꓼ ꓚꓱꓹ ꓧꓪ ꓤ ꓧꓪ ꓓꓳ ꓚꓱꓹ ꓮꓸ ꓫꓵ ꓥ ꓡꓰ ꓥ꓿ ꓬꓰ-ꓢꓴ ꓐꓱ ꓶ ꓠꓽ ꓕꓲ ꓟꓹ ꓟ ꓠꓽ ꓠꓲ ꓫꓸ ꓠꓬꓲ ꓜꓻ ꓐꓱ ꓫꓵ ꓮ ꓡꓲ ꓫꓵ ꓟ ꓥ ꓐꓱ ꓫꓵ ꓐꓯ ꓠꓬꓲ ꓠꓬ ꓪꓴ-ꓢ ꓕꓳ ꓶ ꓙꓳˍ ꓠꓴ ꓟ ꓔꓯ ꓢꓷꓸ ꓕꓽ ꓟꓽ ꓙꓳˍ ꓟ ꓮꓽ ꓙꓵ ꓔꓲ ꓐ ꓡ ꓟꓽ ꓐꓱ ꓠꓽ ꓔꓳꓸ ꓫꓬꓼ ꓠꓯ꓿ ꓬꓰ-ꓢꓴ ꓟꓽ ꓐ ꓡ ꓟ ꓕꓲ ꓫꓵꓽ ꓡꓰ ꓙꓳˍ ꓟ ꓐꓯ ꓕꓽ ꓮ ꓡꓲ ꓫꓵꓽ ꓟ ꓥ꓿ ꓗꓶꓸ ꓟꓽ ꓐ ꓡ ꓙꓳ꓿ ꓮ ꓡꓲ ꓡꓰ ꓗꓶꓸ ꓟꓽ ꓐ ꓡ ꓙꓳ ꓟ ꓡꓰ ꓗꓶꓸ ꓟꓽ ꓠ ꓙꓳ꓿ ꓬꓲ ꓠꓽ ꓔꓱꓹ ꓚꓵˍ ꓟ ꓥ ꓟ ꓑꓶꓸ ꓓꓴ ꓗꓶꓸ ꓓꓴ ꓟ ꓠꓽ ꓬꓲ ꓒ ꓕꓬ ꓟꓲ ꓠꓬꓲꓽ ꓕꓶˍ ꓡꓰ ꓠꓶꓽ ꓡ ꓟꓽ ꓓ ꓥ꓿ ꓠꓱꓸ ꓐꓯꓼ ꓮꓽ ꓙꓵ ꓠꓬ ꓐ ꓡ ꓥꓳ꓿ ꓖꓳ ꓡꓱ ꓠꓬꓲ ꓣꓳ ꓓꓵꓽ ꓙ ꓠꓬꓲ ꓢꓲ ꓡꓯ꓿ ꓬꓰ-ꓢꓴ ꓠꓲ ꓬꓲ ꓛꓳꓽ ꓒꓯꓹ ꓐꓴ ꓠꓲ ꓧꓶꓸ ꓕꓯ ꓡ ꓢꓲ ꓠꓲ ꓞꓳ ꓤ ꓪꓴ ꓔꓯ ꓐꓯ ꓡꓯ ꓬꓲ ꓖꓰ ꓝꓲ ꓪꓽ ꓮꓽ ꓙꓵ ꓖꓰ ꓠ ꓔꓳ ꓐꓯ ꓕꓽ ꓠꓳ ꓐꓯ ꓫꓵ ꓬꓲ ꓠ ꓟꓽ ꓔ ꓠꓬꓹ ꓝꓲ ꓪꓴꓸ ꓟ ꓙ ꓟꓳ ꓘꓶꓽ ꓡꓰ ꓕꓲ ꓟ ꓪꓴꓸ ꓡꓰ ꓐꓯ ꓦ ꓐꓷˍ ꓬꓲ ꓖꓰ ꓟꓽ ꓛꓵˍ ꓠꓬꓲꓽ ꓘꓶꓽ ꓕꓲ ꓘꓶꓽ ꓐꓯ ꓓꓴ ꓟ ꓠꓲ ꓪꓴꓸ ꓗꓪ ꓒ ꓕꓲ ꓠꓬꓹ ꓢꓲ ꓟ ꓔꓯ ꓠꓴ ꓪꓽ ꓕꓱ ꓡꓱ ꓬꓰ ꓐꓯ ꓢꓲ ꓠꓲ ꓝꓲ ꓘꓶꓽ ꓕꓲ ꓟ ꓙꓳˍ ꓐꓷˍ꓿ ꓬꓲ ꓟꓸ ꓟꓲ ꓟ ꓠꓲ ꓙ ꓟꓳ ꓘꓶꓽ ꓙꓳˍ ꓕꓯ ꓬꓰ ꓠ ꓔꓳꓸ ꓫꓵꓽ ꓖꓶ ꓙꓳˍ ꓚꓰꓼ ꓐꓷ ꓐꓱ ꓫꓵꓽ ꓠꓯ꓿ ꓢ ꓘꓶꓽ ꓕꓲ ꓘꓶꓽ ꓠꓲ ꓠꓲ ꓣꓳ ꓙꓳˍ ꓟ ꓗꓪ ꓚꓳ ꓢꓲ ꓪꓴꓸ ꓔꓴ ꓟꓽ ꓙꓳˍ ꓟ ꓗꓪ ꓚꓳ ꓪꓴ-ꓢ ꓟꓽ ꓪꓴꓸ ꓔꓴˍ꓿ ꓕꓱ ꓟ ꓦ ꓗꓪ ꓟ ꓮ ꓡꓲ ꓥ ꓚꓲ ꓘꓶꓽ ꓮ ꓡꓲ ꓮ ꓡ ꓕꓲ ꓟ ꓥꓳ꓿ ꓖꓳ ꓡꓱ ꓟꓯꓼ ꓑꓲ ꓮ ꓔꓲ ꓑꓹ ꓓꓴꓽ ꓙ ꓠꓬꓲ ꓢꓲ ꓟꓳ-ꓫꓲ ꓔꓯ ꓦꓶꓸ ꓕꓯ ꓗꓷ ꓕꓲ ꓧꓪꓹ ꓐꓯ ꓠꓬꓲꓳ꓿ ꓟꓳ-ꓫꓲ ꓔꓯ ꓗꓷ ꓠꓲ ꓪꓴ-ꓢ ꓠꓲ ꓠꓴ ꓠꓯꓹ ꓙꓳ ꓩ-ꓣꓳ ꓪ ꓔꓲ ꓠꓬꓲ ꓟ ꓗꓪ ꓰ ꓖꓰ ꓢꓲ ꓠꓲ ꓠꓴ ꓕꓱ ꓠꓬꓲ ꓫꓵꓽ ꓐꓯ ꓢꓲ ꓥꓪ ꓑ ꓫꓬꓼ ꓕꓲ ꓐꓴ ꓟ ꓠꓴ ꓩꓴ ꓗꓷ ꓠ ꓔ ꓥ ꓐꓯ ꓖꓰ ꓐꓯ ꓕꓽ꓿ ꓪꓴ-ꓢ ꓥꓪ ꓠꓽ ꓐꓯ ꓘꓶꓽ ꓮꓽ ꓘꓶꓸ ꓕꓱ ꓟꓴꓽ ꓗꓳꓸ ꓔ ꓕꓱ ꓥ ꓠꓽ ꓮ ꓣꓳ ꓔ ꓔꓬ ꓓꓰꓽ ꓕꓱ ꓢꓯꓸ ꓢꓯꓼ ꓟ ꓐꓯ ꓙꓳ ꓙꓳ ꓓꓳ ꓖꓴ ꓪ ꓐꓱ ꓫꓬ ꓠꓯ ꓥꓳ ꓡꓰ꓿ ꓪꓴꓸ ꓡꓰ ꓕꓲ ꓐꓯ ꓗꓪ ꓠꓯ ꓥ ꓐꓯ ꓙ ꓟꓽ ꓙꓳ꓿ ꓬꓲ ꓟꓶ ꓬꓲ ꓟꓶ ꓐꓯ ꓪꓴꓸ ꓐꓯ ꓮ-ꓣꓱꓽ ꓟ ꓬꓰ ꓬꓲꓼ ꓟ ꓥꓳ ꓐꓯ ꓮ-ꓣꓱꓽ ꓠꓯ ꓐꓯ ꓙ ꓙꓳ ꓫꓬ ꓠꓲ ꓬꓲ ꓕꓲ ꓓꓶꓽ ꓠꓬꓲ ꓔꓯ ꓔꓲ ꓖꓲ ꓝꓲ ꓠꓲ ꓐꓯ꓿ ꓪꓴꓸ ꓡꓰ ꓖꓶ ꓬꓲ ꓪꓴꓸ ꓕꓲ ꓘꓶꓽ ꓟ ꓠꓲ ꓠꓳ ꓙꓳ ꓙꓳ ꓐꓱ ꓫꓵ ꓞꓳ ꓤ ꓫꓱꓹ ꓳ ꓘꓰ ꓗꓷ ꓠꓲꓹ ꓟꓲ ꓕꓱ ꓗꓪ ꓮ ꓡꓲ ꓕꓲ ꓣꓳ ꓔꓯ ꓐꓯ ꓡꓰ ꓐꓯ ꓬꓲ ꓟꓬ ꓟꓽ ꓞꓷꓹ ꓗꓹ ꓠꓬꓲꓳ꓿ ꓣꓳ ꓮ ꓡꓲ ꓕꓲ ꓣꓳ ꓖꓶ ꓠꓲ ꓠꓲꓸ ꓟꓲ ꓟꓽ ꓥ ꓖꓶ ꓫꓬꓹ ꓠꓯ ꓫꓬꓹ ꓠꓯ ꓟꓽ ꓥ ꓖꓶ ꓟ ꓠꓬꓲ ꓕꓲ ꓫꓵꓽ ꓠꓽ ꓪꓴꓸ ꓡꓰ ꓟꓳꓼ ꓢꓴ ꓠꓲ ꓖꓶ ꓕꓱ ꓟ ꓬꓯꓼ ꓠꓯꓸ ꓐꓯ ꓕꓽ ꓥ ꓟꓽ ꓬꓰ ꓗꓹ ꓢꓲ ꓐꓯ ꓓꓴ ꓟ ꓙꓳ ꓫꓬꓼ ꓠꓯ ꓒ ꓪꓴꓸ ꓕꓲ ꓘꓶꓽ ꓟ ꓢꓸ ꓬꓲꓼ ꓘꓶꓽ ꓟ ꓟꓽ ꓛꓱꓼ ꓮ ꓕꓲ ꓘꓶꓽ ꓟ ꓪꓴꓸ ꓡꓰ ꓓꓳ ꓡꓳ ꓫꓵꓽ꓿ ꓝꓲ ꓓꓴ ꓒꓲ-ꓕꓱ ꓐꓴ ꓬꓲ ꓪꓽ ꓦꓬꓼ ꓠꓬꓲ ꓗꓪ ꓖꓶ ꓬꓰ-ꓢꓴ ꓠꓲ ꓕꓱ ꓡꓱ ꓐꓯ ꓕꓽ ꓮ ꓠꓯꓸ ꓟꓽ ꓓ ꓟ ꓦ ꓐ ꓦꓰꓼ ꓟ ꓪꓽ ꓒꓵꓽ ꓡꓰ ꓕꓱ ꓟ ꓟꓽ ꓓ ꓟ ꓐꓱ ꓫꓵꓽ꓿ ꓪ ꓔꓯ ꓬꓰ-ꓢꓴ ꓠꓲ ꓮ ꓡꓲ ꓐꓯ ꓔꓯ ꓡꓯꓸ ꓢꓲ ꓠꓴ ꓙꓳ ꓓꓴ ꓟ ꓟꓳ-ꓫꓲ ꓔꓯ ꓡꓰ ꓮ ꓡꓲ ꓐꓯ ꓠꓴ ꓡꓯꓼ ꓒꓯꓹ ꓮꓸ ꓫꓵ ꓕꓲ ꓟ ꓔꓯ ꓦ ꓙꓬ ꓥꓳ ꓕꓲ ꓟ ꓔꓯ ꓔ ꓡꓰ ꓖꓶ ꓪꓴꓸ ꓐꓯ ꓙꓬ ꓥꓳ ꓟ ꓔꓯ ꓡꓯꓼ ꓐꓱ ꓫꓵꓽ꓿ ꓙꓬ ꓥꓳ ꓟ ꓒ ꓕꓱ ꓡꓱ ꓪꓴ-ꓢ ꓠꓲ ꓕꓱ ꓡꓱ ꓬꓰ ꓐꓯ ꓕꓽ ꓪꓴꓸ ꓕꓲ ꓙꓬ ꓥꓳ ꓟ ꓡꓲ ꓩꓴ ꓕꓲ ꓟ ꓛꓱꓼ ꓣꓳ ꓙꓳ꓿ ꓦꓬꓼ ꓑꓮꓲ ꓟꓶ ꓕꓱ ꓡꓱ ꓚꓬꓹ ꓜꓲꓼ ꓐꓯ ꓕꓱ ꓙꓬ ꓥꓳ ꓕꓲ ꓧꓪꓹ ꓬꓲꓼ ꓡꓳ ꓙꓳ꓿ ꓠꓴ ꓡꓯꓼ ꓒꓯꓹ ꓙꓳ ꓓꓴ ꓟ ꓗꓸ ꓠꓯꓸ ꓙꓬ ꓥꓳ ꓪꓴꓸ ꓕꓲ ꓕꓶꓻ ꓟ ꓠꓲ ꓗꓪ ꓠꓲ ꓡꓳ ꓠꓯ ꓙꓲ ꓟ ꓔꓯ ꓕꓲ ꓕꓶꓻ ꓓꓶꓽ ꓖꓶ ꓠꓲ ꓪꓴꓸ ꓡꓰ ꓕꓲ ꓫꓵꓽ ꓠꓬꓲ ꓫꓵꓽ ꓪꓴꓸ ꓡꓰ ꓓꓵꓽ ꓙ ꓟꓶ ꓟ ꓟꓲ ꓪꓴꓸ ꓡꓰ ꓛꓱꓼ ꓡꓳ ꓫꓳ꓿ ꓗꓸ ꓠꓯꓸ ꓬꓲ ꓙꓲ ꓟꓬ ꓚꓳ ꓘꓰꓹ ꓓꓳ ꓬꓲ ꓕꓽ ꓖꓶ ꓠꓲ ꓮꓸ ꓙꓬ ꓟ ꓔꓯ ꓕꓲ ꓕꓶꓻ ꓮ ꓡꓲ ꓓꓶꓽ ꓠꓽ ꓟꓽ ꓓꓶꓽ ꓕꓱ ꓡꓱ ꓛꓱ ꓩꓴ ꓡ ꓕꓽ ꓮꓸ ꓙꓬ ꓟ ꓕꓯꓽ ꓢ ꓛꓱ ꓩꓴ ꓡ ꓓꓵꓽ ꓙ ꓟꓶ ꓟ ꓟꓲ ꓠꓴ ꓡꓯꓼ ꓒꓯꓹ ꓮꓸ ꓫꓵ ꓙꓳ ꓢꓲ ꓡꓯꓼ ꓗꓸ ꓕꓲ ꓟ ꓓꓰꓽ ꓟ ꓮꓽ ꓢꓳ ꓟ ꓖꓶ ꓥꓪ ꓟ ꓠꓬꓲ ꓟ ꓤ ꓮꓸ ꓫꓵ ꓡꓰ ꓟꓽ ꓥ ꓐꓯ ꓠ ꓕꓲ ꓟꓳꓻ ꓟ ꓔꓬ ꓠꓯ ꓗꓳ ꓡꓱ ꓠꓲ ꓛꓳꓽ ꓒꓯꓹ ꓐꓴ ꓪꓴ-ꓢ ꓕꓳ ꓶ ꓣꓳ ꓔꓯ ꓧꓪꓸ ꓛꓲ ꓐꓯ ꓓꓴ ꓟ ꓬꓰ-ꓢꓴ ꓟꓸ ꓟꓲ ꓕꓱ ꓟ ꓗꓪ ꓚꓳ ꓮꓸ ꓫꓵ ꓕꓲ ꓟ ꓙꓳ ꓙ ꓟꓳ ꓘꓶꓽ ꓕꓲ ꓟ ꓕꓵꓼ ꓘꓶꓽ ꓕꓲ ꓟ ꓟꓽ ꓥ꓿ ꓣꓳ ꓚꓲ ꓛꓬ ꓗꓪ ꓙꓳ ꓓꓴ ꓟ ꓮꓸ ꓫꓵ ꓥ꓿ ꓪꓴꓸ ꓟ ꓓꓰꓽ ꓟꓽ ꓞꓲ ꓙꓳ ꓓꓴ ꓟ ꓕꓲ ꓘꓳ ꓪꓴ-ꓢ ꓔꓯ ꓖꓶ ꓡꓯꓼ ꓙꓱ ꓡꓯ ꓪꓴꓸ ꓡꓰ ꓐꓯ ꓐꓷ꓿ ꓡꓯꓼ ꓙꓱ ꓕꓯ ꓠꓽ ꓠꓲ ꓕꓵꓼ ꓘꓶꓽ ꓖꓶ ꓙꓳ ꓐꓷ꓿ ꓕꓱ ꓡꓱ ꓬꓰ ꓖꓳ ꓡꓱ ꓬꓰ ꓐꓯ ꓫꓵꓽ ꓖꓶ ꓙꓳ ꓚꓰ ꓥꓳ ꓡꓰ ꓬꓰ-ꓢꓴ ꓠꓲ ꓞꓳ ꓤ ꓔꓯ ꓠꓬꓹ ꓝꓲ ꓟ ꓐꓯ ꓕꓽ ꓬꓲ ꓛꓳꓽ ꓒꓯꓹ ꓪꓴꓸ ꓕꓲ ꓪꓴꓸ ꓟ ꓟꓽ ꓕꓵꓼ ꓪꓽ ꓪꓴꓸ ꓕꓲ ꓟ ꓟꓽ ꓛꓳ ꓚꓰꓼ ꓐꓯ꓿ ꓬꓲ ꓢꓲ ꓬꓲ ꓓꓶꓽ ꓧꓳꓽ ꓠꓲ ꓞꓳ ꓤ ꓟ ꓢ ꓞꓲ ꓣꓳ ꓫꓴ ꓗ ꓡ ꓕꓽ ꓡꓰ ꓮꓽ ꓠꓲꓹ ꓓꓽ ꓙꓳ ꓲ-ꓓꓲ-ꓬ ꓗꓪ ꓐꓯ ꓟꓴ ꓢꓲ ꓟꓶ ꓟꓶ ꓳ ꓟꓽ ꓥ ꓕꓲ ꓫꓵꓽ ꓮ-ꓩꓵ-ꓣꓲ-ꓗ ꓟꓬꓱꓽ ꓗꓪ ꓘꓶꓸ ꓦꓰꓼ ꓟꓶ ꓐꓯ ꓢꓲ ꓠꓲ ꓟꓶ ꓕꓯ ꓠꓬꓹ ꓢꓴ ꓟ ꓔꓯ ꓪꓴꓸ ꓡꓰ ꓕꓳꓼ ꓑꓬꓼ ꓖꓰ ꓖꓴ ꓢꓲ ꓗꓸ ꓓꓯ ꓢꓴ ꓕꓱ ꓡꓱ ꓙꓳ ꓬꓲ ꓔꓯ ꓢ ꓕꓳꓼ ꓢꓲ ꓪꓴꓸ ꓡꓰ ꓜꓽ ꓑꓶꓸ ꓓꓴ ꓟ ꓔꓯ ꓪꓴꓸ ꓡꓰ ꓮ ꓟꓶ ꓠꓯꓼ ꓪꓴꓸ ꓡꓰ ꓟꓽ ꓖꓰ ꓝꓲ ꓕꓲ ꓕꓳꓼ ꓘꓹ ꓪ ꓕꓯ ꓬꓲ ꓢꓲ ꓬꓲ ꓝꓲ ꓪꓴꓸ ꓡꓰ ꓟꓽ ꓢꓷꓸ ꓧꓶꓸ ꓕꓯ ꓗꓪ ꓠꓯꓸ ꓥ꓿ ꓕꓲ ꓕꓲ ꓟ ꓟ ꓬꓲ ꓪꓽ ꓵ ꓦ ꓚꓬꓼ ꓐꓯ ꓬꓰ-ꓢꓴ ꓠꓲꓹ ꓕꓲ ꓣꓳ ꓫꓬꓼ ꓣꓳ ꓖꓶ ꓬꓲ ꓔꓴ ꓣꓳ ꓟ ꓔꓯ ꓠꓬꓹ ꓢꓲ ꓬꓲ ꓝꓮꓲ ꓝꓮꓲ ꓠꓬꓹ ꓢꓲ ꓣꓳ ꓢꓲ ꓑꓶꓽ ꓠꓽ ꓔ ꓐꓷ꓾ ꓕꓲ ꓣꓳ ꓗꓸ ꓠꓯꓸ ꓕꓲ ꓣꓳ ꓡ ꓝꓲ ꓠꓽ ꓔ ꓐꓷ ꓐꓯ ꓮ ꓟꓶ ꓠꓯꓹ ꓬꓲ ꓪꓽ ꓡꓰ ꓬꓲꓼ ꓢꓷꓸ ꓬꓲ ꓪꓽ꓿ ꓖꓳ ꓡꓱ ꓟꓲ ꓐꓯ ꓠꓲꓹ ꓫꓵˍ ꓓꓴ ꓟ ꓠꓽ ꓠꓲ ꓣꓳ ꓙꓳˍ ꓓꓴ ꓟ ꓗꓪ ꓚꓳ ꓢꓴ ꓔꓯ ꓕꓲ ꓧꓪꓹ ꓑꓶꓸ ꓗꓪ ꓛꓲ ꓟꓽ ꓞꓲ ꓬꓲ ꓜꓰꓽ ꓡꓰ ꓜꓰꓽ ꓡ ꓐꓱ ꓫꓵꓽ꓿ ꓟ-ꓡ-ꓘꓶ ꓕꓳ ꓶ ꓗꓪ ꓡꓰ ꓐꓯˍ ꓛꓳ ꓒꓯꓹ ꓐꓴ ꓕꓳ ꓟ ꓬꓲ ꓔꓲ ꓖꓶ ꓓꓴ ꓔꓯ ꓢꓲ ꓥꓳ ꓡꓰ ꓖꓶ ꓪꓴ-ꓢ꓾ ꓪꓴ-ꓢ ꓬꓲ ꓢꓲ ꓠꓲꓹ ꓟ ꓬꓲ ꓫꓵꓻ ꓟ ꓪꓴꓸ ꓗꓪ ꓐꓽ ꓠꓴ ꓪꓽ ꓥ ꓔꓯ ꓟꓽ ꓟꓲ ꓥꓳ ꓐꓯ꓾ ꓥ ꓔꓯ ꓟ ꓖꓶ ꓡꓲ ꓗꓴ ꓥꓳ ꓐꓯ ꓠꓽ ꓦꓯꓸ ꓑ ꓠꓴ ꓪꓽ ꓐꓳ ꓓꓽ ꓤ ꓡ ꓕꓽ ꓠꓽ ꓐꓳ ꓟ ꓠꓽ ꓔꓴ ꓕꓱ ꓡꓱ ꓘꓶꓻ ꓜꓱꓼ ꓓꓰꓽ ꓟ ꓥ ꓟ ꓖꓳ ꓡꓱ ꓶꓹ ꓢꓲ ꓗꓳꓽ ꓗꓳꓽ ꓔꓲꓸ ꓢꓲ ꓦꓯꓸ ꓑ ꓕꓲ ꓘꓳ ꓕꓱ ꓡꓱ ꓗꓳꓽ ꓗꓳꓽ ꓕꓯꓼ ꓢꓲ ꓬꓲ ꓐꓶꓹ ꓗꓷ ꓟ ꓓꓰ ꓢꓲ ꓳ ꓐꓯ ꓠꓲ ꓕꓲ ꓐꓳ ꓙꓳ ꓖꓳ ꓩ ꓠꓲ ꓐꓱ ꓫꓵ꓿ ꓪꓴ-ꓢ ꓕꓲ ꓒꓳꓹ ꓗꓪ ꓠꓽ ꓘꓹ ꓡꓰ ꓓꓴ ꓟ ꓟꓽ ꓡꓳꓼ ꓡꓰ ꓓꓴ ꓟ ꓟꓽ ꓙꓳˍ ꓟ ꓛꓳ ꓒꓯꓹ ꓐꓴ꓿ ꓬꓰ-ꓢꓴ ꓒ ꓪꓴꓸ ꓑ ꓫꓬꓼ ꓐꓴ ꓔꓯ ꓟꓳꓻ ꓕꓽ ꓬꓲ ꓮ ꓡꓲ ꓔ ꓛꓳ ꓒꓯꓹ ꓙꓽ ꓐꓷ ꓢꓯꓼ꓿ ꓳ ꓡꓱ ꓖꓶ ꓕꓲ ꓘꓶꓽ ꓟ ꓗꓪ ꓛꓲ ꓛꓲ ꓕꓲ ꓙꓳˍ ꓟ꓿ When Jesus saw the people ꓐꓱ ꓫꓬ ꓠꓯ ꓬꓰ-ꓢꓴ ꓠꓬ ꓑ ꓫꓬꓼ ꓐꓴ ꓔꓯ ꓞꓳ ꓜꓴꓻ ꓐꓴ ꓔꓯ ꓟꓳꓻ ꓡꓰ ꓕꓯ ꓬꓲ ꓠꓲꓹ ꓟ ꓟ ꓡꓰ ꓔ ꓙꓳ ꓐꓯ꓿ ꓫꓱꓸ ꓤ ꓓꓴ ꓟ ꓫꓱꓸ ꓤ ꓠꓲꓹ ꓟ ꓠꓬ ꓕꓯ ꓖꓶ ꓙꓳ ꓫꓵ꓿ ꓬꓰ-ꓢꓴ ꓔꓯ ꓡꓯꓼ ꓐꓳ ꓔꓶꓸ ꓓꓴ ꓕꓯ ꓕꓯ ꓡꓰ ꓬꓲ ꓔꓯ ꓕꓯ ꓔꓶꓸ ꓢꓴ ꓟ ꓔꓯ ꓡꓰ ꓮ ꓡꓲ ꓬꓰ ꓐꓱ ꓫꓵ꓿ ꓪꓴ-ꓢ ꓬꓲ ꓠꓽ ꓟꓽ ꓢꓷꓸ ꓠꓲꓹ ꓢꓷꓸ ꓬꓰ ꓠꓬꓲ ꓪꓴꓸ ꓫꓬꓹ ꓟ ꓟꓽ ꓐꓯ꓿ ꓪꓴꓸ ꓟꓽ ꓫꓱꓸ ꓤ ꓠꓲꓹ ꓗꓪ ꓚꓳ ꓟꓽ ꓓꓳ ꓡ ꓥ꓿ ꓐꓯ ꓠꓲꓹ ꓫꓵˍ ꓓꓴ ꓟ ꓠꓲ ꓬꓳ-ꓦ ꓡꓱ ꓔꓬ ꓟ ꓬꓰ-ꓢꓴ ꓕꓱ ꓕꓲ ꓪꓽ ꓟ ꓠꓽ ꓠꓲ ꓕꓱ ꓕꓲ ꓣꓳ ꓟ ꓠꓽ ꓠꓲ ꓪꓴ-ꓢ ꓬꓲ ꓤ ꓥ ꓟ ꓡꓰ ꓟꓽ ꓞꓲ ꓪꓴ-ꓢ ꓠꓵꓻ ꓠꓲꓹ ꓖꓶ ꓮ ꓔꓳ ꓕꓱ ꓡꓰ ꓖꓼ ꓟ ꓥ ꓬꓲꓼ ꓟꓸ ꓠꓬꓹ ꓐꓱ ꓫꓵ꓿ ꓮ ꓟꓶ ꓕꓱ ꓗꓪ ꓒꓲ-ꓕꓱ ꓐꓴ ꓬꓲ ꓪꓽ ꓕꓲ ꓜꓴꓻ ꓟ ꓖꓶ ꓠꓲ ꓮ ꓠꓯ ꓕꓱ ꓡꓰ ꓐꓴ ꓡꓯ ꓐꓯ ꓢꓲ ꓪꓴꓸ ꓗꓪ ꓠꓬꓹ ꓗꓷ ꓗꓸ ꓠꓯꓸ ꓕꓽ ꓢꓲ ꓙꓽ ꓜꓲꓼ ꓣꓳ ꓫꓵꓽ ꓮꓽ ꓟꓯꓹ ꓫꓵꓽ ꓗꓷ ꓐꓷ꓿ ꓬꓰ-ꓢꓴ ꓟꓴꓽ ꓗꓪ ꓕꓯꓽ ꓢꓲ ꓛꓲ ꓓꓯ ꓣꓳ ꓐꓯ ꓕꓽ ꓢꓲ ꓠꓲ ꓧꓪꓸ ꓛꓲꓽ ꓡꓳ ꓐꓱ ꓫꓵꓽ ꓖꓶ ꓙꓳˍ ꓚꓰꓼ ꓐꓷ꓿ ꓪꓴꓸ ꓠꓬꓲ ꓠꓲ ꓣꓳ ꓠꓲꓹ ꓟꓲ ꓕꓱ ꓗꓪ ꓛꓲ ꓢꓴ ꓠꓲꓹ ꓫꓵˍ ꓟ ꓠꓽ ꓠꓲ ꓥꓪ ꓔꓴ ꓣꓳ ꓔꓯ ꓖꓶ ꓜꓽˍ ꓟ ꓐꓯ ꓓꓴ ꓟ ꓬꓲ ꓘꓴꓽ ꓞꓳ ꓤ ꓟ ꓦꓲ ꓟꓶ ꓢꓲ ꓜꓽ ꓜꓽ ꓪ ꓣꓳ ꓙꓳ ꓐꓯ ꓕꓽ ꓪꓴꓸ ꓘꓴꓽ ꓕꓽ ꓠꓽ ꓢꓲꓽ ꓐꓱ ꓫꓵꓽ꓿ ꓮ ꓡꓲ ꓗꓷ ꓢꓲ ꓠꓲ ꓬꓰ-ꓢꓴ ꓡꓰ ꓗꓪ ꓠꓬꓹ ꓙꓳ ꓐꓯ꓾ ꓮ ꓡꓲ ꓗꓷ ꓢꓲ ꓥꓪ ꓔꓴ ꓣꓳ ꓟ ꓡꓰ ꓜꓲꓼ ꓛꓲ ꓡꓳ ꓙꓳ ꓐꓯ꓿ ꓪꓴꓸ ꓕꓽ ꓪꓴꓸ ꓗꓪ ꓜꓽ ꓚ ꓓꓴ ꓟ ꓖꓶ ꓠꓲ ꓕꓲ ꓕꓳ ꓪꓴꓸ ꓗꓪ ꓙꓽ ꓖꓶ ꓦ ꓢꓲ ꓚ ꓔꓯ꓿ ꓮ ꓡꓲ ꓗꓷ ꓢꓲ ꓜꓽ ꓟ ꓡꓳ ꓣꓳ ꓙꓳ ꓐꓯ꓿ ꓪꓴꓸ ꓔ ꓜꓲ ꓣꓳ ꓫꓵꓽ ꓖꓶ ꓙꓳˍ ꓐꓷ ꓡꓰ꓾ ꓪꓴꓸ ꓟ ꓡꓰ ꓮ ꓡꓲ ꓗ ꓣꓳ ꓙꓳ ꓐꓯ ꓥꓳ ꓡꓰ꓿ ꓪꓴꓸ ꓔ ꓦ ꓗꓪ ꓟ ꓣꓳ ꓢꓳ ꓟꓶ ꓓꓴ ꓕꓲ ꓫꓵꓽ ꓙꓳˍ ꓟ ꓠꓽ ꓠꓲ ꓣꓳ ꓙꓳˍ ꓓꓴ ꓟ ꓖꓶ ꓪꓴ-ꓢ ꓔꓯ ꓡꓯꓼ ꓙꓱ ꓕꓽ ꓬꓲ ꓠꓲꓹ ꓟꓬꓽ ꓡ ꓝꓲ ꓡ ꓥ꓿ ꓬꓲ ꓔꓴ ꓒꓶꓽ ꓢꓯꓼ ꓖꓶ ꓟꓬꓽ ꓡ ꓝꓲ ꓗꓳꓸ ꓥ ꓥꓳ ꓡꓰ꓿ ꓕꓱ ꓟ ꓑꓶꓸ ꓓꓴ ꓟꓸ ꓒ ꓕꓲ ꓣꓳ ꓠꓲ ꓐꓯ ꓮ ꓪ ꓒꓴ ꓟꓵꓽ ꓗꓪ ꓥꓪ ꓠꓽ ꓪꓴ-ꓢ ꓤ ꓥ ꓟ ꓑꓶꓸ ꓓꓴ ꓥꓪ ꓠꓽ ꓟꓲ ꓠꓯ ꓕꓯꓽ ꓢꓲ ꓗꓪ ꓟ ꓞꓳ ꓐꓳ ꓕꓯꓽ ꓢꓲ ꓐꓳˍ ꓥ ꓐꓱ ꓫꓵꓽ꓿ ꓬꓲ ꓕꓱ ꓫꓵꓽ ꓔꓯ ꓙꓽ ꓟꓶ ꓢꓲ ꓐꓯ ꓠꓬꓹ ꓥꓳ꓿ ꓟꓴꓽ ꓗꓪ ꓗꓴꓷꓼ ꓗꓪ ꓢꓲ ꓠꓴ ꓪꓽ ꓡꓯꓼ ꓫꓴ ꓟ ꓗꓷ ꓡꓯ ꓐꓯ ꓕꓽ ꓠꓴ ꓪꓽ ꓕ ꓠ ꓘꓹ ꓙꓳ ꓕꓲ ꓟ ꓟ ꓔꓯ 2% ꓖꓴˍ ꓙꓳ꓾ ꓠꓬꓲ ꓕꓲ ꓟ ꓟ ꓔꓯ 1% ꓖꓴˍ ꓙꓳ꓿ ꓬꓰ-ꓢꓴ ꓠꓲ ꓮ ꓡꓲ ꓐꓯˍ ꓟꓴꓽ ꓗꓪ ꓗꓴꓷꓼ ꓗꓪ ꓢꓲ ꓗꓷ ꓡꓯ ꓟꓴ ꓐꓯ꓾ ꓠꓴ ꓪꓽ ꓡꓯꓼ ꓫꓴ ꓟ ꓗꓪ ꓛꓬ ꓡꓯ ꓐꓯˍ ꓟꓴꓽ ꓗꓪ ꓕꓯꓽ ꓢꓲ ꓮ 2% ꓖꓶˍ ꓠꓲ ꓠꓽ ꓟꓽ ꓐꓯˍ꓿ ꓪꓴꓸ ꓡꓱ ꓗꓷ ꓕꓲ ꓗꓪ ꓛꓳ ꓛꓳꓽ ꓕꓽ ꓗꓷ ꓟꓲ ꓠꓯ ꓗꓪ ꓠꓬꓹ ꓕꓽ ꓡꓰ ꓬꓲ ꓔꓴ ꓖꓶˍ ꓕꓽ ꓠꓬꓲ ꓪ ꓖꓶ ꓬꓲ ꓔꓴ ꓔꓬ ꓟꓽ ꓞꓰꓻ ꓬꓲ ꓗꓳ ꓠꓯꓸ ꓐꓱ ꓫꓵꓽ ꓥꓳ ꓡꓰ꓿ ꓕꓱ ꓟ ꓣꓳ ꓢꓯꓼ ꓪꓽ ꓣꓳ ꓓꓴ ꓣꓳ ꓧꓪꓸ ꓛꓲ ꓓꓴ ꓣꓳ ꓞꓳ ꓙꓳˍ ꓕꓯ ꓮꓽ ꓔꓳ ꓔꓳ ꓠꓬꓹ ꓔꓳ ꓫꓵꓽ ꓟꓽ ꓥ꓿ ꓣꓳ ꓦ ꓡꓱ ꓔꓬ ꓟ ꓪꓴ-ꓢ ꓠꓬ ꓮꓽ ꓔꓳ ꓔꓳ ꓬꓲ ꓟꓲ ꓕꓲ ꓟ ꓟꓽ ꓥ꓿ ꓬꓲ ꓦ ꓔꓱꓹ ꓚꓵˍ ꓟ ꓦ ꓣꓳ ꓔꓯ ꓠꓲꓹ ꓠꓵˍ ꓟ ꓪꓴ-ꓢ ꓬꓲ ꓤ ꓟꓲ ꓠꓯ ꓗꓪ ꓡ ꓢꓲ ꓠꓲ ꓐꓹ ꓐ ꓔꓯ ꓒꓬꓱꓽ ꓟꓽ ꓟꓳꓻ ꓕꓲ ꓝꓲꓸ ꓗꓷ ꓡꓰ ꓖꓶ ꓫꓵꓻ ꓙꓳ ꓜꓲꓽ ꓢꓲ ꓠꓲ ꓣꓳ ꓔꓯ ꓬꓲ ꓦꓲ ꓗꓪ ꓚꓬꓴ ꓬꓲꓼ ꓡ ꓠꓹ ꓟ ꓐꓱ ꓬꓲ ꓡꓯꓼ ꓒꓯꓹ ꓡꓰ ꓚꓰꓼ ꓔ ꓟ ꓬꓲ ꓠꓲꓹ ꓠꓵˍ ꓟ ꓤ ꓐꓴ ꓥꓳ꓿ ꓣꓳ ꓠꓬ ꓕꓱ ꓡꓱ ꓫꓵꓽ ꓞꓳ ꓤ ꓥ ꓟ ꓚꓳ ꓒꓯꓹ ꓐꓴ ꓠ ꓠꓬꓲ ꓓꓴ ꓕꓲ ꓟ ꓤ ꓙꓳˍ ꓠꓲꓹ ꓟꓲ ꓣꓳ ꓬꓰ ꓐꓯ ꓟꓶ ꓠ ꓡꓰ ꓡꓲ ꓞꓲ ꓧꓶ ꓖꓶ ꓖꓲ ꓠꓯ ꓖꓲ ꓓꓰ ꓖꓼ ꓥꓳ꓿ ꓪꓴꓸ ꓡꓰ ꓖꓶ ꓪꓴꓸ ꓡꓰ ꓕꓽ ꓬꓲ ꓢꓲ ꓡꓯ ꓕꓲ ꓑ ꓕꓲ ꓟ ꓙꓽ ꓟꓶ ꓝꓲ ꓠꓲꓹ ꓫꓵˍ ꓓꓴ ꓟ ꓠꓽ ꓠꓲ ꓕꓲ ꓟ ꓥ ꓚꓲ ꓛꓬ ꓖꓶ ꓙꓽ ꓟꓶ ꓠꓬꓲ ꓮ ꓒꓴ ꓟ ꓔꓯ ꓖꓶ ꓠꓴ ꓡꓰ ꓮꓸ ꓫꓵ ꓙꓽ ꓟꓶ ꓓꓴ ꓙꓳˍ ꓐꓯ ꓖꓳ ꓪ꓿ ꓬꓲ ꓖꓶ ꓕꓲ ꓠꓽ ꓔꓯ ꓙꓽ ꓟꓶ ꓮꓸ ꓫꓵ ꓕꓲ ꓟ ꓥ ꓬꓰ-ꓢꓴ ꓠꓲ ꓮ ꓡꓲ ꓖꓶ ꓬꓰ-ꓢꓴ ꓠꓽ ꓕꓱ ꓟ ꓕꓲ ꓕꓲ ꓫꓵꓽ ꓟ ꓠꓲ ꓫꓸ ꓔꓱꓹ ꓟꓽ ꓠ ꓓꓴ ꓕꓱ ꓟ ꓠꓲ ꓮ ꓡꓲ ꓟ ꓡꓰ ꓫꓸ ꓔꓱꓹ ꓟꓽ ꓠ ꓕꓱ ꓟ ꓠꓲ ꓫꓬꓻ ꓟꓽ ꓠ ꓕꓱ ꓟ ꓠꓲ ꓜꓳꓽ ꓡ ꓓꓴ ꓟꓽ ꓥ ꓐꓱ ꓫꓵꓽ ꓕꓲ ꓣꓳ ꓡꓰ ꓕꓲ ꓣꓳ ꓠꓲꓹ ꓟ ꓘꓴꓽ ꓗꓪ ꓟꓽ ꓪꓳꓹ ꓤ ꓐꓯ ꓢꓲ ꓮꓸ ꓫꓵ ꓙꓳˍ ꓪꓽ ꓡꓰ ꓘꓴ ꓟꓽ ꓑꓶꓸ ꓑꓶꓸ ꓮꓽ ꓕꓱ ꓟ ꓕꓲ ꓫꓬꓼ ꓛꓱꓼ ꓡ ꓟꓽ ꓓ ꓓꓳ ꓐꓯ ꓢꓲ ꓪꓴ-ꓢ ꓠꓲ ꓖꓶ ꓬꓲ ꓝꓲꓸ ꓛꓬ ꓕꓽ ꓢꓲ ꓕꓲ ꓛꓱꓼ ꓡ ꓝꓲˍ ꓠꓯ ꓪꓴꓸ ꓡꓰ ꓖꓶ ꓣꓳꓽ ꓟꓶ ꓐꓯ ꓠꓬꓲ ꓓꓴ ꓟ ꓠꓲ ꓡ ꓞꓳ ꓛꓳꓽ ꓡ ꓞꓳ ꓠꓲꓹ ꓟ ꓟꓽ ꓢ ꓪꓴ ꓫꓵꓽ ꓥ ꓠꓬ ꓠꓲꓹ ꓟ ꓡꓶꓸ ꓢꓲ ꓡꓶꓸ ꓟꓽ ꓓ ꓪꓴ ꓫꓵꓽ ꓣꓳ ꓠꓯ ꓦ ꓕꓲ ꓔꓱꓹ ꓟ ꓔꓯ ꓐꓯ ꓠꓬꓲ ꓪꓴ ꓫꓵꓽ ꓠꓯ ꓕꓲ ꓕꓽ ꓔ ꓗꓪ ꓬꓲ ꓛꓳꓽ ꓒꓯꓹ ꓐꓴ ꓕꓲ ꓜꓴꓻ ꓟ ꓥꓪ ꓔꓳ ꓣꓳ ꓔꓯ ꓠꓽ ꓡꓲ ꓡꓲ ꓚ ꓖꓴ ꓟꓽ ꓓ ꓐꓯ ꓢꓲ ꓕꓱ ꓟ ꓡꓲ ꓟ ꓡꓲ ꓫꓬꓹ ꓟꓽ ꓠ ꓟ ꓐꓯ ꓖꓶ ꓠꓲ ꓬꓰ-ꓢꓴ ꓠꓲ ꓛꓱꓼ ꓡ ꓝꓲ ꓪꓴ ꓫꓬꓼ ꓠꓯ ꓬꓲ ꓪꓽ ꓖꓶ ꓢꓳ ꓟꓶ ꓳ꓿ ꓟꓯ ꓣꓳ ꓡꓰ ꓮꓸ ꓫꓵ ꓕꓲ ꓫꓵꓽ ꓢꓳ ꓟꓶ ꓓꓴ ꓙꓳ ꓠꓲꓹ ꓟꓲ ꓟꓶ ꓘꓶꓽ ꓠꓴ ꓪꓽ ꓔꓯ ꓢꓯꓼ ꓖꓴ ꓠꓲꓹ ꓫꓵˍ ꓟ ꓠꓬ ꓕꓱ ꓕꓲ ꓑꓹ ꓕꓲ ꓑꓹ ꓤ ꓣꓳ ꓢꓲ ꓠꓬꓲ ꓮꓸ ꓫꓵ ꓐꓯ ꓖꓶ ꓕꓲ ꓟ ꓣꓳ ꓚꓲ ꓛꓬ ꓔꓯ ꓟꓽ ꓥ ꓖꓶ ꓛꓳꓽ ꓒꓯꓹ ꓐꓱ ꓶ ꓟ ꓕꓲ ꓟ ꓠꓻ ꓫꓵꓽ ꓠꓻ ꓙꓰ ꓥ ꓡꓰ ꓥ꓾ ꓒꓴ ꓤ ꓫꓵꓻ ꓤ ꓚꓱꓹ ꓥ ꓡꓰ ꓥ꓾ ꓤ ꓠꓱ ꓤ ꓟꓸ ꓠꓱ ꓑꓱ ꓚꓱꓹ ꓥ ꓡꓰ ꓥ꓾ ꓣꓳ ꓦꓲ ꓒꓵꓽ ꓟ ꓮ ꓡꓲ ꓢꓲ ꓐꓶ ꓖꓴ ꓢꓯꓼ ꓐꓯ ꓓꓴ ꓕꓲ ꓥ ꓡꓰ ꓥ꓿ ꓥ ꓐꓯ ꓠꓯ ꓠꓲ ꓣꓳ ꓠꓲ ꓢꓲ ꓪꓴ-ꓢ ꓔꓯ ꓟꓸ ꓟꓽ ꓛꓵˍ ꓐꓱ ꓫꓵꓽ ꓥꓳ ꓡꓰ꓿ ꓕꓱ ꓡꓰ ꓠꓬꓲ ꓡꓰ ꓖꓳ ꓡꓰ ꓠꓽ ꓠꓲ ꓟꓸ ꓟꓽ ꓛꓵˍ ꓪꓴ-ꓢ ꓥ ꓔꓯ ꓢꓯꓼ ꓐꓽˍ ꓟ ꓕꓱ ꓡꓱ ꓕꓲ ꓟ ꓙꓳˍ꓿ ꓪꓴꓸ ꓡꓰ ꓠꓲ ꓮ ꓠꓱ ꓔꓯ ꓬꓲ ꓔꓴ ꓣꓳ ꓔꓯ ꓥ ꓟꓲ ꓖꓶ ꓜꓽ ꓛꓱꓼ ꓡ ꓟꓽ ꓓ ꓪꓰ ꓐꓯ ꓓꓴ ꓕꓱ ꓖꓶ ꓠꓲ ꓛꓱꓼ ꓡ ꓡ꓿ ꓫꓵꓻ ꓢꓴ ꓖꓶ ꓢꓯꓼ ꓡꓺꓳ ꓡꓲ ꓠꓬ ꓔꓶ ꓠꓽ ꓦꓵꓻ ꓡ ꓕꓯ ꓚꓳ ꓡꓰ ꓟꓲ ꓠꓯ ꓕꓲ ꓕꓲ ꓢꓶꓽ ꓟ ꓕꓲ ꓣꓳ ꓡꓰ ꓟꓽ ꓙꓳ ꓝꓳˍ ꓟ ꓥ꓿ ꓮ ꓡꓲ ꓗꓹ ꓢꓲ ꓦꓵꓻ ꓡ ꓕꓯ ꓡꓰ ꓟꓽ ꓖꓶ ꓟꓳꓻ ꓡ ꓠꓹ ꓪꓴꓸ ꓕꓲ ꓮꓽ ꓙꓵ ꓟꓲ ꓠꓯ ꓞꓳ ꓤ ꓕꓲ ꓒꓳꓹ ꓗꓪ ꓚꓳ ꓐꓯ ꓕꓯ ꓠꓽ ꓠꓲ ꓛꓱꓼ ꓡ ꓟꓽ ꓓ ꓟꓽ ꓐꓯ꓿ ꓖꓳ ꓡꓱ ꓐꓯ ꓣꓳ ꓪꓽ ꓠꓬꓲˍ ꓟ ꓪꓴ-ꓢ ꓣꓳ ꓔꓯ ꓠꓲꓹ ꓠꓵ ꓢꓴ ꓪꓴ-ꓢ ꓮ ꓕꓽ ꓖꓶ ꓬꓲ ꓜꓴꓻ ꓟ ꓟꓳꓻˍ ꓐꓯ ꓫꓱꓸ ꓤ ꓠꓲꓹ ꓚꓳ ꓙꓳ ꓐꓲ ꓢꓲ ꓠꓬꓲ ꓮ ꓠꓬ ꓪꓴꓽ ꓧꓶˍ ꓖꓶ ꓟꓽ ꓠꓽ꓿ ꓤ ꓠꓱ ꓕꓱ ꓗꓲ ꓗꓪ ꓡ ꓗꓲ ꓗꓪ ꓡ ꓢꓴ ꓠꓬ ꓖꓶ ꓤ ꓠꓱ ꓟ ꓔꓯ ꓕꓽ ꓗꓽ ꓔ ꓢꓲ ꓕꓱ ꓕꓱ ꓢꓲ ꓮ ꓡꓲ ꓟꓴꓽ ꓗꓪ ꓗꓴꓷꓼ ꓟ ꓠꓽ ꓐꓱ ꓫꓵꓽ꓿ ꓳ ꓠꓬꓲ ꓗꓪ ꓚꓵ ꓠꓵ ꓠꓲꓹ ꓟꓳꓸ ꓖꓶ ꓐ ꓡ ꓢꓴ ꓣꓳ ꓢꓲ ꓒꓽ ꓪꓴ-ꓢ ꓔꓯ ꓠꓲꓹ ꓟꓲ ꓟꓶ ꓘꓶꓽ ꓮꓽ ꓙꓵ ꓢꓴ ꓕꓲ ꓑꓹ ꓦꓰꓼ ꓢꓲ ꓠꓬꓲ ꓕꓲ ꓫꓵꓽ ꓟꓽ ꓞꓲ ꓙꓳˍ ꓟꓲ ꓡꓯꓼ ꓙꓱ ꓠꓯꓹ ꓟꓴ꓿ ꓪꓴꓸ ꓡꓰ ꓗꓷ ꓕꓲ ꓫꓵꓽ ꓟ ꓙꓽ ꓟꓶ ꓢꓲ ꓠꓬꓲ ꓠꓲꓹ ꓟ ꓘꓴꓽ ꓗꓪ ꓡꓲꓽ ꓢꓲ ꓠꓬꓲ ꓮ ꓟꓶ ꓮꓽ ꓪꓽ ꓗꓷ ꓘꓴ ꓢꓯꓼ ꓟꓽ ꓙꓳ ꓣꓳ ꓐꓱ ꓫꓵꓽ ꓡꓰ ꓙꓳˍ ꓖꓯ ꓪꓴ-ꓢ ꓔꓯ ꓕꓲ ꓧꓪꓹ ꓔꓲ ꓡꓯꓼ ꓙꓱ ꓢꓴ ꓡꓯ꓿ ꓔ ꓟ ꓪꓴ-ꓢ ꓐꓯ ꓘꓶꓽ ꓥꓳ ꓡꓰ ꓖꓯ ꓖꓯ ꓪꓴ-ꓢ ꓠꓴ ꓔꓯ ꓟꓽ ꓥ ꓕꓽ ꓥ ꓠꓴ ꓦ ꓡꓱ ꓖꓴ ꓟꓽ ꓙꓳˍ ꓟ ꓮ ꓠꓱ ꓓ-ꓪꓵ ꓟꓴꓽ ꓗꓪ ꓕꓳ ꓶ ꓗꓪ ꓖꓶ ꓪꓴꓸ ꓡꓰ ꓕꓲ ꓙꓳˍ꓿ ꓖꓳ ꓡꓱ ꓠꓬꓲ ꓕꓲ ꓕꓲ ꓑ ꓣꓳ ꓮꓽ ꓙꓵ ꓢꓴ ꓦꓰꓼ ꓢꓲ ꓠꓬꓲ ꓕꓲ ꓣꓳ ꓕꓲ ꓫꓵꓽ ꓠꓬꓲ ꓫꓵꓽ ꓚꓲ ꓛꓬ ꓟꓽ ꓪꓴꓸ ꓤ ꓘꓴ ꓓꓴ ꓬꓰ ꓡꓯ꓿ ꓘꓶꓽ ꓡꓳꓹ ꓠꓬ ꓥꓪ ꓐꓯ ꓩꓴ ꓡ ꓥꓳ ꓥ꓿ ꓪ ꓕꓲ ꓑ ꓤ ꓘꓴ ꓢꓲ ꓓꓴ ꓬꓰ ꓡꓯ꓿ ꓟꓳꓻ ꓡꓳ ꓬꓰ ꓟ ꓪꓴ-ꓢ ꓠꓴ ꓔꓯ ꓫꓸ ꓟꓳ꓿ ꓮ ꓕꓯ ꓟꓲ ꓠꓴ ꓠꓽ ꓥꓪ ꓠꓴ ꓔꓯ ꓠꓲꓹ ꓠꓵ ꓢꓲ ꓠꓬꓲ ꓮ ꓕꓯ ꓟꓲ ꓠꓴ ꓠꓽ ꓟꓽ ꓬꓲꓼ ꓟꓶ ꓟꓶ ꓥꓪ ꓠꓴꓽ ꓧꓪꓸ ꓛꓲˍ ꓟꓲ ꓬꓲꓼ ꓟꓶˍ ꓟꓲ ꓥꓪ ꓠꓴꓽ ꓔꓯ ꓟꓽ ꓟꓳꓻ꓾ ꓥꓪ ꓠꓴꓽ ꓮ ꓡꓲ ꓗꓹ ꓟ ꓟꓽ ꓢꓷꓸ ꓕꓲ ꓧꓶꓸ ꓤ ꓗꓷ ꓟꓽ ꓙꓳˍ꓿ ꓖꓳ ꓡꓱ ꓠꓬꓲ ꓐꓹ ꓐ ꓪꓴ-ꓢ ꓮꓽ ꓘꓶꓸ ꓫꓸ ꓟꓳ꓿ ꓠꓲꓹ ꓟꓲ ꓥꓪ ꓠꓴꓽ ꓠꓴ ꓟꓵꓽ ꓕꓯ ꓗꓪ ꓕꓲ ꓑꓹ ꓤ ꓦꓰꓼ ꓢꓲ ꓠꓬꓲ ꓟ-ꓕꓲ ꯊꓳ 14 ꓕꓱ ꓗꓪ ꓐꓳ ꓔ ꓟ ꓡ ꓞꓳ 5000 ꓣꓳ ꓔꓯ ꓖꓶ ꓤ ꓟ ꓟꓸ ꓟꓲ ꓕꓱ ꓟ ꓥꓪ ꓠꓴꓽ ꓡꓯꓼ ꓫꓵ ꓵ ꓠꓬꓲ ꓕꓯ ꓠꓴ ꓠꓽ ꓓꓵꓽ ꓙꓽ ꓟꓶˍ ꓟ ꓟꓲꓽ ꓬꓰ ꓢꓴ ꓪꓴ-ꓢ ꓔꓲ ꓥꓳ꓿ ꓟꓽ ꓞꓲ ꓟꓲ ꓠꓯ ꓞꓳ ꓤ ꓔꓯˍ ꓟꓲ ꓮꓽ ꓘꓶꓸ ꓫꓱꓸ ꓤˍ ꓟ ꓪꓴ-ꓢ ꓔꓲ ꓥꓳ꓿ ꓝꓮꓲ ꓟꓽ ꓐ ꓡꓳ ꓐꓰ ꓓꓵꓽ ꓙˍ ꓟ ꓡꓰ ꓮꓽ ꓙꓵ ꓡꓱꓸꓼ ꓐ ꓡ ꓢꓴ ꓪꓴ-ꓢ ꓔꓲ ꓥꓳ꓿ ꓠꓴ ꓒ ꓕꓲ ꓗꓪ ꓛꓳ ꓫꓱꓽ ꓔꓬ ꓢꓴ ꓐꓴ ꓡꓰ ꓕꓱ ꓘꓶꓸ ꓠꓽ ꓕꓱ ꓟ ꓠꓽ ꓟꓽ ꓥ ꓡꓰ ꓟꓽ ꓢꓷꓸ ꓐꓯˍ ꓟ ꓗꓪ ꓬꓲ ꓜꓰꓻ ꓡꓰ ꓜꓰꓻ ꓡꓰ ꓗꓪ ꓛꓲ ꓠꓴ ꓠꓽ ꓡꓳꓽ ꓖꓶ ꓡ ꓢꓴ ꓥꓳ꓿ ꓐꓹ ꓐꓽꓳ ꓮꓽ ꓘꓶꓸ ꓫꓸ ꓟꓳ꓿ ꓠꓲꓹ ꓟꓲ ꓥꓪ ꓠꓴꓽ ꓕꓱ ꓗꓪ ꓕꓱ ꓟꓬꓱ ꓣꓳ ꓦꓰꓼ ꓔꓬ ꓟ ꓕꓲ ꓣꓳ ꓕꓲ ꓫꓵꓽ ꓥꓪ ꓠꓴꓽ ꓮ ꓡꓲ ꓕꓲ ꓣꓳˍ ꓟꓲ ꓠꓴ ꓒꓬꓱꓽ ꓔꓯ ꓛꓳ ꓢꓲ ꓠꓬꓲ ꓠꓴ ꓠꓲꓹ ꓟ ꓔꓯ ꓛꓳ ꓢꓲ ꓥꓪ ꓠꓴꓽ ꓓꓵꓽ ꓙꓽ ꓚꓱꓹˍ ꓐꓰ ꓥꓪ ꓠꓴꓽ ꓞꓳ ꓫꓱꓹ ꓕꓲ ꓫꓵꓽ ꓫꓵꓽ ꓟ ꓖꓶ ꓠꓲꓹ ꓢꓲꓼ ꓗꓪ ꓟ ꓗꓹ ꓛꓲ ꓗꓪ ꓟ ꓪꓽ ꓢꓱ ꓗꓪ ꓟ ꓓꓵꓽ ꓙꓽ ꓗꓪ ꓟ ꓕꓱ ꓟ ꓮꓽ ꓙꓵ ꓖꓶ ꓐꓹ ꓐ ꓪꓴ-ꓢ ꓠꓴ ꓚꓲ ꓛꓬ ꓢꓲ ꓠꓲꓹ ꓔꓯ ꓛꓳ ꓢꓲ ꓠꓬꓲ ꓠꓴ ꓒꓬꓱꓽ ꓔꓯ ꓛꓳ ꓢꓲ ꓠꓬꓲ ꓥꓪ ꓠꓴꓽ ꓔꓯ ꓚꓰꓼ ꓔ ꓡꓳ ꓐꓰ ꓠꓴ ꓕꓳ ꓶ ꓗꓪ ꓐꓳ ꓦ ꓪ꓿ ꓪꓴꓸ ꓡꓰ ꓠꓬꓲ ꓖꓳ ꓟ ꓑꓶꓸ ꓓꓴ ꓠꓬꓲ ꓠꓴ ꓡꓯꓼ ꓟꓲꓼ ꓔꓯ ꓠꓴ ꓡꓳ ꓗꓷ ꓟꓽ ꓬꓯꓼ ꓢꓲ ꓠꓬꓲ ꓠꓴ ꓥꓪ ꓠꓴꓽ ꓔꓯ ꓠꓲꓹ ꓠꓵˍ ꓡꓳ ꓐꓯˍ ꓟ ꓥꓪ ꓠꓴꓽ ꓔꓯ ꓬꓰ-ꓢꓴ ꓟꓲ ꓠꓯ ꓗꓪ ꓡ ꓝꓲˍ ꓟ ꓗꓪ ꓐꓰ ꓢꓷꓸ ꓡꓰ ꓠꓬꓲ ꓮꓽ ꓘꓶꓸ ꓫꓸ ꓟꓳ꓿ ꓠꓲꓹ ꓟꓲ ꓕꓱ ꓗꓪ ꓥꓪ ꓠꓴꓽ ꓮ ꓡꓲ ꓕꓲ ꓣꓳ ꓥ ꓟꓲ ꓠꓲꓹ ꓟ ꓡꓲꓽˍ ꓟ ꓕꓲ ꓫꓵꓽ ꓕꓲ ꓫꓵꓽ ꓠꓬ ꓙꓳˍ ꓥꓳ꓿ ꓐꓹ ꓐꓽꓳ ꓫꓸ ꓟꓳ꓿ ꓠꓲꓹ ꓟꓲ ꓠꓴ ꓪꓽ ꓠꓬꓲˍ ꓟ ꓦ ꓗꓪ ꓐꓰ ꓶꓼ ꓓꓰꓽ ꓘꓶꓽ ꓐꓰ ꓠꓴ ꓔꓯ ꓡꓯꓼ ꓙꓱ ꓘꓶꓽ ꓠꓴ ꓘꓳ ꓣꓴ ꓖꓶ ꓙ꓿ ꓥꓪ ꓠꓴꓽ ꓩꓴ ꓗꓷ ꓟꓽ ꓓ ꓩꓴ ꓗꓷ ꓟꓽ ꓬꓯꓼ ꓫꓵꓽ ꓙꓳˍ ꓖꓶ ꓠꓲ ꓐꓹ ꓐꓽꓳ ꓠꓴ ꓠꓲꓹ ꓟ ꓠꓴꓽ ꓢꓲ ꓠꓲꓹ ꓟ ꓫꓵꓻ ꓢꓲ ꓩꓴ ꓗꓷ ꓐ ꓡ ꓗꓪ ꓛꓲ ꓠꓴ ꓡꓯꓼ ꓔꓯ ꓠꓴ ꓡꓯꓼ ꓒꓯꓹ ꓡꓯꓼ ꓙꓱ ꓖꓶ ꓡ ꓐ ꓡ ꓛꓲ ꓥꓪ ꓠꓴꓽ ꓕꓲ ꓣꓳ ꓡꓰ ꓕꓲ ꓣꓳ ꓩꓴ ꓗꓷ ꓗꓴꓸ ꓞꓲ ꓩꓴ ꓗꓷ ꓠꓲꓹ ꓙꓳ ꓞꓲ ꓟꓽ ꓞꓲ ꓠꓴ ꓔꓯ ꓡꓯꓼ ꓙꓱ ꓗꓷ ꓕꓽ ꓮꓽ ꓔꓳ ꓟꓶꓽ ꓣꓳ ꓫꓵꓽ ꓟꓽ ꓥ꓿ ꓠꓴ ꓡꓰ ꓮ ꓡꓲ ꓬꓰ ꓠ ꓔ ꓟ ꓬꓰ ꓢꓲ ꓠꓬꓲ ꓜꓳꓽˍ ꓟ ꓒꓬꓱꓼ ꓡ ꓝꓲˍ ꓟ ꓔꓯ ꓥꓪ ꓠꓴꓽ ꓦ ꓡꓱ ꓐꓳˍ ꓡꓳ ꓐꓹ ꓐꓳ꓿ ꓠꓴ ꓐꓯ ꓘꓶꓽ ꓗꓪ ꓥ ꓟꓲ ꓮꓽ ꓟꓬꓹ ꓕꓱ ꓡꓱ ꓐꓳ ꓔ ꓠꓬꓲ ꓠꓲꓹ ꓟꓲ ꓟꓶ ꓘꓶꓽ ꓠꓬ ꓥꓪ ꓠꓴꓽ ꓮ ꓡꓲ ꓕꓲ ꓣꓳ ꓖꓶ ꓠꓴ ꓟꓶ ꓕꓯ ꓗꓪ ꓡ ꓢꓲ ꓚꓲ ꓛꓬ ꓐꓱ ꓶ ꓕꓲ ꓦꓲ ꓢꓴ ꓐꓱ ꓶ꓾ ꓤ ꓠꓱ ꓐꓱ ꓶ꓾ ꓫꓵꓽ ꓤ ꓧꓪ ꓤ ꓐꓴ ꓐꓱ ꓶ꓾ ꓒ ꓕꓲ ꓟꓽ ꓐꓯ꓾ ꓶꓼ ꓤ ꓟꓽ ꓐꓯ꓾ ꓠꓲꓹ ꓟꓲ ꓐꓱ ꓶ꓾ ꓫꓸ ꓠꓯ ꓐꓱ ꓶ꓾ ꓟꓲꓽ ꓕꓯꓽ ꓢꓲ ꓮꓽ ꓟꓬꓹ ꓘꓳꓼ ꓐꓱ ꓶ꓾ ꓝꓮꓲ ꓧꓶꓸ ꓕꓯ ꓗꓳꓸ ꓬꓲ ꓟ ꓗꓪ ꓥꓪ ꓠꓴꓽ ꓠꓬ ꓫꓸ ꓔꓱꓹ ꓟꓽ ꓠꓸ ꓟ ꓖꓶ ꓐꓹ ꓐꓽꓳ꓿ ꓕꓱ ꓡꓱ ꓫꓵꓽ ꓖꓶ ꓠꓴ ꓠꓯꓸꓼ ꓗꓪ ꓠꓬ ꓮꓸ ꓫꓵˍ ꓟꓲ ꓫꓸ ꓔꓱꓹ ꓠꓸ ꓥꓳ꓿ ꓕꓲ ꓚꓱꓹ ꓟꓽ ꓥ ꓖꓶ ꓕꓲ ꓚꓱꓹ ꓠꓴ ꓠꓬ ꓫꓬꓹ ꓐ ꓡ ꓥꓳ꓿ ꓟꓽ ꓞꓲ ꓠꓲꓹ ꓟ ꓫꓸ ꓟ ꓪꓴꓽ ꓧꓶˍ ꓟ ꓝꓮꓲ ꓟꓲꓽ ꓕꓲ ꓢꓲ ꓦꓬꓼ ꓠꓬꓲ ꓐꓱ ꓶ ꓥꓪ ꓠꓴꓽ ꓠꓽ ꓟꓽ ꓢꓷꓸˍ ꓠꓬꓲ ꓚꓴꓽ ꓬꓲꓹ ꓕꓲ ꓫꓵꓽ ꓫꓵꓽ ꓓꓶꓽˍ ꓟ ꓗꓪ ꓝꓮꓲ ꓦꓲ ꓕꓲ ꓫꓵꓽ ꓫꓵꓽ ꓶꓻ ꓡꓯꓼ ꓙꓲˍ ꓟ ꓟꓳꓻ ꓓꓳ ꓒꓵꓽ ꓙꓲˍ ꓟ ꓤ ꓠꓱ ꓢꓳ ꓒꓵꓽ ꓙꓲˍ ꓟ ꓝꓮꓲ ꓠꓲꓹ ꓟ ꓞꓲꓸ ꓓꓴ ꓠꓻ ꓤ ꓒꓬꓽ ꓤ ꓑꓶꓸ ꓓꓴ ꓠꓲꓹ ꓟ ꓞꓲꓸ ꓔꓬ ꓟ ꓐꓹ ꓐꓽꓳ꓿ ꓣꓳ ꓥꓪ ꓠꓴꓽ ꓞꓳ ꓟꓴꓽ ꓐꓴ ꓠꓻ ꓔꓬ ꓕꓽ ꓮꓽ ꓐꓽ ꓮ ꓟ ꓐꓴ ꓠꓻ ꓔꓬ ꓕꓽ ꓫꓵꓽ ꓤ ꓧꓪ ꓤ ꓐꓴ ꓠꓻ ꓔꓬ ꓕꓽ ꓬꓲꓻ ꓙ ꓠꓲꓹ ꓫꓵ ꓖꓶ ꓥꓪ ꓠꓴꓽ ꓡꓯꓼ ꓒꓯꓹ ꓮ ꓡꓲ ꓡꓰ ꓬꓲꓻ ꓙ ꓟꓽ ꓠꓻ꓿ ꓪꓽ ꓘꓴ ꓡꓰ ꓮ ꓡꓲ ꓪꓽ ꓘꓴ ꓓꓴ ꓮ ꓡꓲ ꓟꓽ ꓢꓷꓸ꓿ ꓥꓪ ꓡꓰ ꓠꓬꓲ ꓕꓱ ꓕꓲ ꓑꓹ ꓗꓪ ꓠꓴ ꓪꓽ ꓮꓸ ꓫꓵ ꓙꓳˍ ꓥꓪ ꓔꓯ ꓡꓯꓼ ꓙꓱ ꓡꓯ ꓢꓲ ꓐꓯ ꓓꓴ ꓟ ꓕꓱ ꓕꓲ ꓘꓶꓽ ꓟ ꓥꓪ ꓠꓴꓽ ꓣꓴ ꓢꓲ ꓠꓬꓲ ꓠꓴ ꓔꓯ ꓡꓯꓼ ꓙꓱ ꓡꓰ ꓫꓵˍ ꓡꓳ꓿ ꓓꓻ ꓡꓰ ꓠꓴ ꓔ ꓟ ꓠꓴ ꓓꓻ ꓡꓰ ꓝꓲ꓾ ꓫꓬꓹ ꓔꓱꓹ ꓠꓴ ꓔ ꓟ ꓠꓴ ꓫꓬꓹ ꓔꓱꓹ ꓖꓶ ꓙ꓿ ꓟꓽ ꓡꓳꓼ ꓗꓪ ꓠꓴ ꓡꓰ ꓡꓳꓼ ꓖꓶ ꓙ ꓡꓯ꓿ ꓜꓰꓻ ꓡꓰ ꓗꓪ ꓛꓲ ꓥ ꓟꓲ꓾ ꓜꓰꓻ ꓡꓳꓼ ꓡꓰ ꓗꓪ ꓛꓲ ꓥ ꓟꓲ꓾ ꓥꓪ ꓠꓴꓽ ꓓꓵꓽ ꓙꓽ ꓔ ꓟ ꓕꓯꓽ ꓢꓲ ꓗꓪ ꓥ ꓟꓲ ꓐꓹ ꓐꓽꓳ ꓠꓴ ꓬꓰ ꓙ ꓡꓯ꓿ ꓕꓱ ꓟ ꓠꓬ ꓠꓴ ꓔꓯ ꓪꓽ ꓪꓴꓽ ꓘꓳ ꓢꓲ ꓠꓴ ꓔꓯ ꓦ ꓡꓱ ꓐꓳ ꓢꓲ ꓶꓼ ꓓꓰꓽ ꓘꓶꓽ ꓥꓳ ꓐꓹ ꓐꓽꓳ ꓫꓸ ꓟꓳ꓿ ꓠꓲꓹ ꓟꓲ ꓔꓴ ꓗꓪ ꓥꓪ ꓠꓴꓽ ꓕꓱ ꓟꓬ ꓣꓳ ꓠꓬꓹ ꓟ ꓗꓪ ꓠꓴ ꓪꓽ ꓠꓬꓹ ꓟ ꓦ ꓗꓪ ꓐꓰ ꓕꓲ ꓣꓳ ꓡꓰ ꓕꓲ ꓣꓳ ꓔꓯ ꓫꓱꓹ ꓖꓶ ꓡꓯ꓾ ꓠꓲꓹ ꓟ ꓕꓸ ꓖꓶ ꓡꓯ꓾ ꓓꓻ ꓡꓰ ꓝꓲ ꓡꓯ꓾ ꓢꓯꓼ ꓙꓳ ꓡꓰ ꓝꓲ ꓡꓯ꓾ ꓥꓳ ꓡꓳꓸ ꓓꓴ ꓧꓳꓽ ꓖꓶ ꓡꓯ꓾ ꓦ ꓗꓪ ꓢꓯꓼ ꓙꓳ ꓡ ꓝꓲ꓿ ꓓꓰꓽˍ ꓟ ꓮꓽ ꓙꓵ ꓒꓵꓽˍ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓮ ꓟꓯꓸ꓿